ꓟꓶ ꓡꓯꓼ ꓫꓵ ꓬꓲ-ꓢꓲ-ꓕꓱ ꓕꓳ ꓶ ꓗꓪ ꓣꓳ ꓡꓯꓼ ꓫꓵ ꓝꓸ ꓢꓲ ꓠꓲ ꓙꓰ ꓓꓴ ꓥ ꓪ꓿ ꓬꓲ-ꓢꓲ-ꓕꓱ ꓕꓳ ꓶ ꓠꓬ ꓕꓲ ꓑꓶ ꓓꓯꓽ ꓟ ꓙꓳˍ ꓠꓽ ꓙꓳˍ ꓥꓳ꓿ ꓮ ꓡꓲ ꓖꓶ ꓬꓰ ꓠꓸ ꓥꓳ꓿ ꓮ ꓡꓲ ꓚ ꓖꓶ ꓚ ꓓꓴ ꓙꓳˍ ꓥꓳ꓿ ꓖꓳ ꓡꓱ ꓥ ꓟꓲ ꓣꓳ ꓚꓲˍ ꓟ ꓣꓳ ꓐꓱ ꓶ ꓧꓪꓸ ꓛꓲ ꓓꓴ ꓙꓳˍ ꓟ ꓐꓯ ꓘꓶꓽ ꓗꓪ ꓐꓰ ꓣꓳ ꓙꓻ ꓡꓯꓽ ꓘꓳ ꓙꓰˍ ꓕꓯ ꓮꓽ ꓟꓲ ꓬꓲ ꓤ ꓟꓶ ꓠꓬꓲꓽ ꓟ ꓠꓬ ꓪ ꓔꓲ ꓟ ꓡꓰ ꓜꓻ ꓘꓴ ꓖꓶ ꓜꓻˍ ꓟ ꓠꓬꓲꓽ ꓤ ꓕꓲ ꓤ ꓟ ꓗꓪ ꓛꓲ ꓪꓽ꓿ ꓠꓬꓲꓽ ꓤ ꓕꓲ ꓤ ꓟ ꓜꓽ ꓬꓰˍ ꓕꓽ ꓠꓽ ꓖꓳ ꓗꓪ ꓜꓽ ꓬꓰˍ ꓕꓯ ꓠꓬ ꓧ ꓟꓶ ꓠꓶ ꓐꓯˍ ꓟ ꓕꓱ ꓕꓲ ꓣꓳ ꓠꓬ ꓬꓲ ꓜꓻ ꓖꓶ ꓜꓽ ꓟꓽ ꓐ ꓡ ꓐꓷˍ ꓥꓳ꓿ ꓮ ꓡꓲꓳ ꓐꓯ ꓠꓬ ꓕꓲ ꓠꓬꓲ ꓡꓱꓸꓼ ꓫꓴ ꓫ ꓡꓳ ꓒꓱ ꓗꓪ ꓟꓽ ꓓꓵꓽ ꓘꓶ ꓞꓳ ꓟꓳꓽ ꓒ ꓟ ꓙꓲꓻ ꓙꓲ ꓠꓲꓹ ꓢꓲꓽ ꓢꓴ ꓟ ꓔꓯ ꓮꓽ ꓘꓶꓸ ꓠꓲꓹ ꓜꓳꓽ ꓢꓴ ꓟ ꓔꓯ ꓟꓲ ꓓꓳꓽ ꓖꓶ ꓦ ꓣꓱ ꓫꓬ ꓠꓲ ꓮꓽ ꓘꓶꓸ ꓪꓴꓽ ꓧꓶ ꓡꓰ ꓪ꓿ ꓖꓳ ꓡꓱ ꓥ ꓟꓲ ꓪ ꓔꓲ ꓟ ꓠꓲ ꓘꓴꓸ ꓠꓬ ꓥ ꓜꓽ ꓡ ꓠꓲꓹ ꓟꓽ ꓫꓵ ꓖꓶ ꓐꓯ ꓟꓽ ꓓ꓿ ꓮ ꓡꓲ ꓡꓰ ꓜꓽ ꓬꓲ ꓛꓲ ꓖꓳ ꓡꓱ ꓗꓹ ꓟ ꓥꓳ꓿ ꓖꓳ ꓕꓲ ꓜꓽ ꓟ ꓗꓪ ꓠꓬ ꓬꓲ ꓐꓱ ꓶ ꓠꓬ ꓜꓻ ꓜꓽˍ ꓥ ꓟꓲ ꓮꓸ ꓫꓵ ꓙꓲ ꓖꓴ ꓟꓽ ꓙꓳ ꓒꓬꓱꓼ ꓡꓳ ꓑꓶꓸ ꓛꓲ ꓜꓽˍ ꓟ ꓡꓰ ꓐꓰ ꓗꓷ ꓡꓰˍ ꓐꓷˍ ꓥꓳ ꓐꓰ ꓕꓱ ꓡꓱ ꓢꓷꓸ ꓪ ꓓꓻˍ ꓡꓳ꓿ ꓬꓲ-ꓢꓲ-ꓕꓱ 7 ꓕꓱ ꓗꓪ 5 ꓝꓲꓸ꓾ 7 ꓕꓱ 5 ꓝꓲꓸ ꓗꓪ ꓖꓳ ꓕꓯ ꓪ ꓔꓲ ꓵ ꓧ ꓫꓴꓸ ꓡꓰ ꓪ ꓔꓲ ꓟ ꓬꓲ-ꓢꓲ-ꓕꓱ ꓔꓯ ꓠ ꓠꓬꓲ ꓢꓲ ꓕꓱ ꓡꓱ ꓬꓰ ꓠꓹ ꓟ ꓓꓵꓽ ꓙꓽ ꓢꓴ ꓠꓬ ꓮꓽ ꓟ ꓥ ꓡ꓿ ꓮ ꓡꓲ ꓗꓪ ꓔꓬ ꓡ ꓐꓯˍ ꓡꓳ꓿ ꓬꓲ-ꓢꓲ-ꓕꓱ ꓡꓰ ꓠꓬꓲꓸ ꓜꓲ ꓢꓴˍ ꓐꓰ ꓛꓴꓽ ꓙꓳ ꓢꓴ ꓠꓬ ꓞꓳ ꓥꓶ ꓧ ꓟꓶ ꓠꓶ ꓕꓱ ꓕꓲ ꓣꓳ ꓟ ꓥ ꓡꓳ ꓐꓯ ꓖꓶˍ ꓡꓳ꓿ ꓖꓳ ꓕꓯ ꓧ ꓟꓶ ꓠꓶ ꓠꓽ ꓪ ꓔꓲꓸˍ ꓐꓰ ꓪ ꓔꓲꓸ ꓟ ꓒꓬꓱꓽ ꓕꓯ ꓗꓪ ꓙꓳ ꓛꓱꓽ ꓡꓰꓳ꓿ ꓪ ꓔꓲꓸ ꓠꓬ ꓠꓲꓹ ꓟ ꓦꓶꓻ ꓠꓬꓲ ꓛꓱꓼ ꓡꓱꓼ ꓙꓵꓻ ꓔꓳꓹ ꓔꓬ ꓟ ꓗꓪ ꓐꓰ ꓔꓴ ꓡ ꓢꓲ ꓪ ꓔꓲꓸ ꓙꓽ ꓗꓪ ꓟ ꓢꓲꓹ ꓪꓰ ꓐꓱ ꓗꓪ ꓙꓰˍ ꓡꓳ꓿ ꓧ ꓟꓶ ꓠꓶ ꓠꓽ ꓪ ꓔꓲꓸ ꓡꓰ ꓬꓲ ꓔꓯ ꓥꓶˍ ꓟ ꓬꓰ ꓠꓹ ꓟ ꓓꓵꓽ ꓙꓽ ꓞꓷꓹ ꓗꓷ ꓟ ꓔꓯ ꓟꓳꓻ ꓗꓷ ꓠꓬꓲ ꓧ ꓟꓶ ꓠꓶ ꓠꓬ ꓬꓲ ꓢꓯꓼ ꓟꓬ ꓐꓱ ꓶ ꓪ ꓔꓲꓸ ꓟ ꓱ-ꓢꓲ-ꓕꓱ ꓔꓯ ꓓꓰꓽ ꓠꓹ ꓟ ꓔꓬ ꓡꓳ꓿ ꓕꓲ ꓗꓪ ꓐꓯ ꓠꓲꓹ ꓫꓸ ꓕꓯ ꓠꓬ ꓜꓻ ꓟ ꓜꓽ ꓐꓳ ꓡꓰꓳ꓿ ꓜꓽ ꓓꓳ ꓡꓰ ꓗꓹ ꓕꓯ ꓱ-ꓢꓲ-ꓕꓱ ꓔꓯ ꓐꓯˍ ꓟ ꓠꓬ ꓥꓪ ꓗꓴꓷꓼ ꓕꓲ ꓐꓶꓽ ꓖꓶ ꓖꓶ ꓓꓴ ꓥꓳ꓿ ꓠꓴ ꓮꓸ ꓫꓵ ꓓꓰꓽ ꓖꓶ ꓓꓰꓽ ꓡꓯꓹ ꓦ ꓕꓱ ꓡꓱ ꓐꓯ ꓪ꓿ ꓬꓲ ꓪ ꓔꓲꓳ꓾ ꓥꓪ ꓠꓴꓽ ꓔꓯ ꓚꓳ ꓑꓸ ꓬꓰ ꓝꓲ ꓠꓹ ꓟ ꓪꓴꓽ ꓤ ꓬꓰˍ ꓐꓯ ꓖꓶ ꓥ ꓠꓴ ꓔꓯ ꓘꓶꓻ ꓡꓶꓽ ꓠꓲꓹ ꓟꓽ ꓫꓵ꓿ ꓥꓪ ꓠꓴꓽ ꓠꓬ ꓪ ꓔꓲ ꓔꓯ ꓠꓬ ꓮꓽ ꓔꓳ ꓘꓶꓻ ꓡꓶꓽ ꓠꓲꓹ ꓟꓽ ꓫꓵ꓿ ꓖꓳ ꓡꓱ ꓥ ꓟꓲ ꓥꓪ ꓢꓯꓼ ꓟꓬ ꓐꓰ ꓥꓪ ꓫꓵꓽ ꓥꓪ ꓪꓴꓽ ꓢꓯꓼ ꓟꓬ ꓔꓯ ꓟꓶꓽ ꓬꓲ ꓝꓲ ꓠꓹ ꓟ ꓚꓴꓽ ꓬꓲ ꓓꓽ ꓟ ꓓꓶꓽ ꓓꓳ ꓡ ꓐꓷ꓿ ꓖꓳ ꓡꓱ ꓠꓬꓲ ꓕꓱ ꓟ ꓔꓯ ꓥꓪ ꓢꓯꓼ ꓟꓬ ꓐꓰ ꓥꓪ ꓫꓵꓽ ꓥꓪ ꓪꓴꓽ ꓢꓯꓼ ꓟꓬ ꓔꓯ ꓚꓬꓴ ꓙ ꓡꓯ ꓐꓰ ꓕꓱ ꓡꓱ ꓓꓰꓽ ꓩꓴ ꓡ ꓪ꓿ ꓮ ꓠ ꓕꓲ ꓠꓬꓲ ꓛꓲ ꓪ ꓔꓲ ꓠꓲꓹ ꓠꓵ ꓢꓴ ꓟ ꓬꓲ ꓢꓲ ꓟ ꓔꓯ ꓢꓰꓼ ꓠꓹ ꓟ ꓢꓰꓼ ꓑꓶꓸ ꓢꓴ ꓚꓴꓽ ꓬꓲ ꓓꓶꓽ ꓑꓶꓸ ꓢꓴ ꓠꓽ ꓮ ꓡꓲ ꓗꓪ ꓔꓬ ꓡ ꓐꓯ ꓕꓯ ꓠꓬ ꓮꓽ ꓟꓲ ꓫꓵꓻ ꓟꓲ ꓓꓽ ꓖꓪ ꓕꓳ ꓶ ꓐꓳ ꓒꓬꓱˍ ꓟ ꓗꓪ ꓐꓰ ꓔꓯ ꓐꓳ ꓢꓲ ꓐꓳ ꓔ ꓟ ꓟꓽ ꓓꓵ ꓘꓶꓻ ꓡꓰ ꓐꓳ ꓔ ꓟ ꓕꓱ ꓕꓲ ꓛꓬ ꓟ ꓪ ꓔꓲ ꓔꓯ ꓡꓯꓽ ꓘꓪ ꓩꓴ ꓪ꓿ ꓬꓲ ꓗꓸ ꓚꓵ ꓙꓳ ꓙꓳ꓾ ꓬꓲ ꓡꓽ ꓕ ꓙꓳ ꓙꓳ꓾ ꓕꓱ ꓡꓱ ꓡꓯꓽ ꓘꓪ ꓩꓴ ꓡ ꓕ ꓮꓸ ꓫꓵ ꓡꓰ ꓕꓱ ꓗꓹ ꓠꓲꓹ ꓟꓽ ꓫꓵ ꓪ꓿ ꓪ ꓔꓲ ꓠꓬ ꓪ ꓔꓲ ꓮꓽ ꓘꓶꓸ ꓠꓲꓹ ꓟ ꓞꓻ ꓡ ꓕꓽ ꓠꓽ ꓠꓲ ꓚꓪ ꓢꓲꓽ ꓪꓰ ꓐꓱ ꓗꓪ ꓪ ꓔꓲ ꓢꓲꓽ ꓪꓰ ꓐꓱ ꓗꓪ ꓕꓲ ꓖꓳ ꓚꓳ ꓗꓷ ꓪ꓿ ꓮꓸ ꓫꓵ ꓡꓰ ꓟꓽ ꓕꓱ ꓢꓲ ꓦꓬꓼ ꓠꓬꓲ ꓖꓳ ꓟ ꓗꓪ ꓠꓬ ꓪ ꓔꓲ ꓠꓬ ꓕꓲ ꓘꓶꓽ ꓕꓱ ꓡ ꓕꓽ ꓠꓬ ꓳꓸ ꓟ ꓠꓬ ꓒꓳꓹ ꓟꓽ ꓠꓸ ꓪꓳ ꓫꓵꓽ꓾ ꓒꓳꓹ ꓡꓶꓸ ꓟꓽ ꓠꓸ ꓪꓳ ꓫꓵꓽ ꓦꓬꓼ ꓠꓬꓲ ꓥ ꓡꓳ꓿ ꓕꓲ ꓐꓯ ꓠꓬ ꓕꓲ ꓥꓳ꓾ ꓠꓬꓲꓽ ꓐꓯ ꓠꓬ ꓠꓬꓲꓽ ꓥꓳ꓿ ꓝꓮꓲ ꓫꓬꓹ ꓡꓽ ꓓꓴ ꓟꓽ ꓙꓳ꓾ ꓫꓬꓹ ꓑꓱ ꓓꓴ ꓟꓽ ꓙꓳ ꓫꓵꓽ ꓦꓬꓼ ꓠꓬꓲ ꓥ꓿ ꓙꓵꓽ ꓪ ꓪꓴꓸ ꓠꓬꓲ ꓪꓴꓽ ꓟ ꓑꓶꓸ ꓓꓴ ꓬꓲ ꓠꓬ ꓢꓲꓽ ꓪꓰ ꓐꓱ ꓗꓪ ꓙꓰ ꓪ꓿ ꓢꓲꓽ ꓪꓰ ꓐꓱ ꓗꓪ ꓙꓰ ꓕꓽ ꓠꓽ ꓠꓲ ꓧꓹ ꓟꓶ ꓠꓷꓹ ꓟ ꓠꓽ ꓠꓲ ꓕꓲ ꓕꓳ ꓟꓽ ꓜꓳꓽ ꓪ ꓐꓯ ꓢꓲ ꓪ ꓔꓲ ꓟ ꓔꓯ ꓖꓶ ꓬꓲꓼ ꓠꓹ ꓟ ꓥ ꓢꓯꓼ ꓟꓬ ꓔꓯ ꓚꓬꓴ ꓙ ꓡꓯ ꓐꓯ ꓠꓹ ꓟ ꓪ ꓔꓲ ꓙꓰ ꓥ ꓟꓲ ꓪ ꓔꓲ ꓟ ꓗꓴ ꓖꓴ ꓗꓪ ꓛꓲ ꓝꓲꓸ ꓖꓶ ꓢꓲ ꓠꓲ ꓖꓳ ꓡꓱ ꓖꓶ ꓬꓲꓼ ꓡ ꓠꓹ ꓟ ꓚꓬꓴ ꓙ ꓡ ꓠꓹ ꓟ ꓕꓱ ꓡꓱ ꓐꓰ ꓫꓸ ꓕꓱ ꓔꓬ ꓡꓳ꓿ ꓦꓰꓼ ꓝꓲꓸ ꓫꓵꓽ ꓕꓱ ꓦꓰꓼ ꓝꓲꓸ ꓗꓪ ꓪ ꓔꓲ ꓠꓬ ꓪ ꓔꓲ ꓙꓽ ꓗꓪ ꓟ ꓢꓲꓹ ꓪꓰ ꓐꓱ ꓐꓰ ꓛꓱꓼ ꓡꓱꓼ ꓙꓵꓻ ꓓꓳ ꓔꓬ ꓟ ꓬꓲ ꓔꓶꓸ ꓗꓪ ꓬꓲꓼ ꓡ ꓕꓯ ꓧ ꓟꓶ ꓠꓷꓹ ꓠꓽ ꓱꓹ ꓢꓲ ꓕꓱ ꓗꓴ ꓖꓴ ꓗꓪ ꓟꓳꓼ ꓞꓹ ꓡꓳ꓿ ꓖꓳ ꓕꓯ ꓪ ꓔꓲ ꓡꓰ ꓬꓲ ꓠꓬ ꓦꓲ ꓠꓯꓸꓼ ꓗꓪ ꓥꓪ ꓐꓰ ꓔꓬ ꓟ ꓪ ꓔꓲ ꓟ ꓔꓯˍ ꓟꓲ ꓣꓳ ꓓꓳꓽ ꓡꓰ ꓝꓸ ꓡ ꓐꓯˍ ꓡꓳ꓿ ꓐꓯ ꓘꓶ ꓕꓱ ꓟ ꓪ ꓔꓲ ꓟꓷꓽ ꓠꓷꓹ ꓗꓪ ꓐꓰ ꓓꓳ ꓙꓰˍ ꓟꓶ ꓕꓯ ꓬꓲ ꓪꓽ ꓡꓰ ꓧ ꓟꓶ ꓠꓷ ꓒꓬꓱꓽ ꓟꓬ ꓔꓯ ꓑꓲꓸ ꓗꓷ ꓡꓳ꓿ ꓖꓳ ꓕꓯ ꓪ ꓔꓲ ꓟꓲꓽ ꓙꓬ ꓗꓪ ꓔꓬ ꓟ ꓞꓳ ꓠꓸ ꓐꓴ ꓗꓪ ꓟ ꓧ ꓑꓳ ꓠ ꓡꓰ ꓠꓬꓲ ꓠꓹ ꓧ ꓟꓶ ꓠꓷ ꓦꓲ ꓗꓪ ꓟ ꓪ ꓔꓲ ꓔꓯ ꓙꓵꓻˍ ꓟ ꓫꓸ ꓕꓱ ꓢꓴ ꓟ-ꓓꓱ-ꓘꓷ ꓔꓯ ꓥꓴ ꓢꓰꓽ ꓠꓹ ꓟ ꓧ ꓟꓶ ꓠꓷ ꓡꓰ ꓫꓬꓹ ꓔ ꓟ ꓥꓪꓽ ꓞꓲ ꓛꓬ ꓟꓴˍ ꓟ ꓘꓶꓽ ꓛꓲ ꓬꓲꓻ ꓘꓴ ꓕꓲ ꓕꓷꓹ ꓞꓳꓹ ꓔ ꓡꓳ ꓐꓯ ꓖꓶˍ ꓡꓳ꓿ ꓖꓳ ꓕꓯ ꓪ ꓔꓲ ꓡꓰ ꓬꓲ ꓔꓯ ꓖꓳ ꓗꓪ ꓥꓳ ꓢꓰꓽ ꓗꓷ꓿ ꓖꓳ ꓡꓱ ꓠꓬꓲ ꓬꓲ ꓪꓽ ꓡꓰ ꓧ ꓟꓶ ꓠꓶ ꓡꓰ ꓟ-ꓓꓷ-ꓘꓷ ꓐꓱ ꓶ ꓙꓽ ꓖꓶ ꓔ ꓟ ꓘꓶꓽ ꓛꓲ ꓬꓲꓻ ꓘꓴ ꓗꓪ ꓧ ꓟꓶ ꓠꓶ ꓔꓯ ꓥꓳ ꓢꓰꓽ ꓗꓷꓳ꓿ ꓖꓳ ꓗꓸ ꓠꓯꓸ ꓪ ꓔꓲ ꓦꓶꓽˍ ꓟ ꓠꓽ ꓡꓰꓳ꓿ ꓠꓴ ꓔꓯ ꓛꓴꓽ ꓙꓳ ꓢꓴ ꓠꓴ ꓔꓯ ꓔꓳꓹ ꓠꓲꓹ ꓫꓵ ꓢꓴ ꓮꓽ ꓟ ꓥ ꓡ ꓐꓯ ꓕꓯ ꓬꓲ ꓡꓰ ꓛꓵꓽ ꓔꓴ ꓦ ꓟ ꓬꓲ ꓒ ꓕꓲ ꓗꓪ ꓔꓬ ꓟ ꓡ ꓞꓳ ꓡꓰ ꓬꓲ ꓔꓯ ꓔꓳꓹ ꓔꓬ ꓐꓷ꓿ ꓖꓳ ꓡꓱ ꓠꓬꓲ ꓕꓲ-ꓕꓱ ꓣꓳ ꓟ ꓥꓳ ꓐꓯ ꓕꓯ ꓧ ꓟꓶ ꓠꓶ ꓠꓬ ꓫꓵꓽ ꓓꓵꓽ ꓙꓽ ꓓꓴ ꓡꓰ ꓟꓽ ꓙꓳ ꓪ꓿ ꓦ ꓑ ꓠꓽ ꓠꓲ ꓪ ꓔꓲ ꓟ ꓟꓲꓽ ꓙꓬ ꓗꓪ ꓛꓲ ꓝꓲꓸ ꓖꓶ ꓢꓲ ꓔꓬ ꓟ ꓠꓯꓸꓼ ꓗꓪ ꓪ ꓔꓲ ꓒ ꓛꓲ ꓡ ꓢꓲ ꓪ ꓜꓲ ꓪ ꓜꓲ ꓪ ꓔꓲ ꓒ ꓠꓲꓹ ꓟ ꓞꓻ ꓔꓴ ꓡ ꓦꓶ ꓔꓴ ꓡ ꓪ꓿ ꓪ ꓔꓲ ꓮꓽ ꓘꓶꓸ ꓠꓲꓹ ꓟ ꓦꓶ ꓡ ꓟ ꓔꓯ ꓢꓲ ꓟ ꓑꓶꓸ ꓓꓴ ꓖꓳ ꓗꓪ ꓞꓳ ꓠꓸ ꓐꓴ ꓡ ꓢꓲ ꓠꓲ ꓧ ꓟꓶ ꓠꓶ ꓪꓴꓸ ꓓꓵ ꓔꓯ ꓑꓲꓸ ꓖꓶ ꓢꓲ ꓠꓲ ꓚꓱꓹ ꓔꓯꓹ ꓪ꓿ ꓚꓱꓹ ꓔꓯꓹ ꓢꓯꓼ ꓮ ꓡꓲ ꓬꓰ ꓡꓰ ꓐꓯ ꓐꓯ ꓮꓽ ꓧꓳ ꓕꓽ ꓠꓽ ꓠꓲ ꓮꓽ ꓟꓲ ꓫꓵꓻ ꓟꓲ ꓕꓽ ꓪ ꓔꓲ ꓢꓯꓼ ꓟꓬ ꓚꓬꓴ ꓙ ꓢꓴ ꓞꓳ ꓟꓳꓽ ꓒ ꓟ-ꓓꓱ-ꓘꓷ ꓟ ꓔꓯ ꓢꓰꓼ ꓠꓹ ꓟ ꓐꓱ ꓥꓪꓽ ꓞꓲ ꓛꓬꓽ ꓟꓴˍ ꓟ ꓘꓶꓽ ꓛꓲ ꓬꓰ ꓘꓴ ꓕꓲ ꓕꓷꓹ ꓞꓳ ꓥ꓿ ꓪꓴꓸ ꓡꓰ ꓐꓯ ꓬꓲ ꓞꓳ ꓦ ꓟ ꓗꓪ ꓬꓲ ꓔꓯ ꓖꓳ ꓗꓪ ꓥꓳ ꓢꓰꓼ ꓗꓷ ꓐꓯ ꓢꓲ ꓖꓳ ꓗꓪ ꓥꓳ ꓗꓷꓳ ꓐꓰ ꓢꓷ ꓪ ꓓꓻ ꓡꓳ꓿ ꓕꓱ ꓟ ꓔꓯ ꓟꓳꓸ ꓣꓳ ꓢꓪ ꓠꓬꓲˍ ꓕꓯ ꓮ ꓡꓲ ꓚꓴꓽ ꓬꓲꓹ ꓓꓶꓽ ꓥ ꓟꓲ ꓥꓶˍ ꓟ ꓚꓴꓽ ꓬꓲꓹ ꓓꓶꓽˍ ꓥ ꓟꓲ ꓕꓱ ꓗꓪ ꓦꓲ-ꓐꓬꓴ-ꓕꓴ ꓗꓪ ꓡꓳꓸ ꓠꓬꓹ ꓕꓯ ꓡꓲ ꓕꓱ ꓞꓲ ꓢ ꓝꓲꓸ ꓗꓪ ꓚꓰꓼ ꓔ ꓟ ꓚꓰꓼ ꓫꓵꓽ ꓥ ꓕ ꓑꓳꓸ ꓠꓬ ꓪꓴ-ꓢ ꓟꓲꓽ ꓙꓬ ꓗꓪ ꓚꓵ ꓔ ꓟꓽ ꓐ ꓡ ꓙꓬꓽ ꓡꓯꓽ ꓟꓴ ꓐꓰ ꓒꓴ ꓞꓹ ꓡꓳ꓿ ꓡꓯꓽ ꓗꓪ ꓕꓲ ꓟ ꓗꓪ ꓐꓳ ꓡꓳ ꓔꓬ ꓟ ꓡꓰ ꓐꓰ ꓞꓳ ꓤ ꓐꓴ ꓠꓬ ꓪꓴ-ꓢ ꓡꓯꓼ ꓒꓯꓹ ꓗꓪ ꓔꓬ ꓢ ꓮ ꓡꓲ ꓕꓲ ꓗꓳꓸ ꓗꓪ ꓥ ꓟꓲ ꓬꓳ-ꓠ ꓐꓳ ꓡꓳ ꓕꓲ ꓟ ꓔꓯ ꓖꓳ ꓛꓱꓽ ꓬꓲ ꓦꓲ ꓟ ꓕꓲ ꓛꓱꓽ ꓟꓳꓻ ꓙ ꓖꓰ ꓟꓽ ꓐ ꓡ꓿ ꓪꓴ-ꓢ ꓠꓽ ꓠꓲꓹ ꓟ ꓪꓴꓸ ꓠꓶ ꓮꓽ ꓙꓵ ꓔꓯ ꓟꓳꓻ ꓙ ꓖꓰ ꓢꓴ ꓥ ꓢꓲ ꓠꓲ ꓪꓴ-ꓢ ꓟꓲꓽ ꓙꓬ ꓗꓪ ꓠꓬ ꓮ ꓡꓲ ꓥ ꓟꓲ ꓚꓵ ꓔ ꓟꓽ ꓐ ꓡ ꓟ ꓬꓲ ꓟꓸ ꓟꓲꓽ ꓟꓲ ꓕꓱ ꓗꓪ ꓜꓯꓼ ꓧ ꓟꓶ ꓠꓶ ꓥꓶˍ ꓟ ꓬꓰ ꓔ ꓥ ꓟꓲ ꓥꓶˍ ꓟ ꓚꓴꓽ ꓬꓲꓹ ꓓꓶꓽˍ ꓥ ꓟꓲ ꓪ ꓔꓲ ꓟꓲꓽ ꓙꓬ ꓗꓪ ꓚꓵ ꓟꓽ ꓐ ꓡ ꓟ ꓑꓶꓸ ꓓꓴ ꓬꓲ ꓓꓶꓽ ꓔ ꓟ ꓬꓲ ꓔꓯ ꓚꓱꓹ ꓬꓲꓼ ꓡꓺꓳ꓿ ꓬꓲ ꓕꓱ ꓗꓪ ꓟꓴꓽ ꓖꓪ ꓕꓳ ꓶ ꓫꓵꓽ ꓕꓱ ꓞꓲ ꓛꓳꓽ ꓝꓲꓸ ꓗꓪ ꓕꓱ ꓡꓱ ꓐꓳ ꓔ ꓡꓳ꓿ ꓟꓴꓽ ꓖꓪ ꓫꓵꓽ ꓕꓱ ꓞꓲ ꓛꓳꓽ ꓝꓲꓸ ꓗꓪ ꓬꓲ ꓡꓰ ꓬꓰ ꓔ ꓟ ꓘꓶꓻ ꓡꓶꓽ ꓓꓴ ꓠꓬ ꓬꓲ ꓚꓲ ꓛꓬ ꓪꓴꓸ ꓓꓵ ꓗꓪ ꓚꓱꓹ ꓬꓲꓼ ꓡ ꓥꓳ꓿ ꓬꓲ ꓜꓲꓽ ꓜꓲꓽ ꓑꓰꓹ ꓑꓰꓹ ꓬꓰ ꓔ ꓟ ꓠꓬ ꓬꓲ ꓚꓲ ꓛꓬ ꓪꓴꓸ ꓗꓷ ꓕꓯꓽ ꓢꓲ ꓗꓪ ꓬꓯꓼ ꓡ ꓥꓳ꓿ ꓣꓳ ꓬꓰ ꓔ ꓟ ꓡꓰ ꓐꓰ ꓣꓳ ꓔꓯ ꓚꓱꓹ ꓬꓲꓼ ꓡ꓿ ꓖꓳ ꓡꓱ ꓥ ꓟ ꓑꓶꓸ ꓓꓴ ꓬꓰ-ꓢꓴ ꓡꓰ 70 ꓣꓳ ꓟ ꓔꓯ ꓝꓲ ꓩꓴ ꓕꓯ ꓠꓴ ꓪꓽ ꓠꓬ ꓮ ꓡꓲ ꓕꓲ ꓦꓲ ꓗꓪ ꓙꓰ ꓥ ꓟꓲ ꓖꓳ ꓕꓲ ꓦꓲ ꓗꓪ ꓢꓲ ꓡꓲ ꓟ ꓟꓶ ꓝꓲ ꓗꓹ ꓛꓲ ꓝꓲ ꓶꓼ ꓛꓳ ꓫꓱꓹ ꓛꓳ ꓝꓲ ꓶꓼ ꓤ ꓫꓱꓹ ꓤ ꓙꓳ ꓡꓰ ꓝꓲ ꓐꓰ ꓐꓯ ꓘꓶꓽ ꓟ ꓕꓱ ꓡꓱ ꓐꓯ ꓖꓶ ꓙꓳ꓿ ꓕꓱ ꓡꓱ ꓐꓯ ꓕꓯ ꓖꓳ ꓕꓲ ꓦꓲ ꓢꓴ ꓟꓶ ꓒꓲꓸ ꓠꓬ ꓬꓲ ꓪꓽ ꓕꓲ ꓦꓲ ꓟꓶ ꓥꓳ꓿ ꓬꓲ ꓪꓽ ꓟꓶ ꓟꓽ ꓒꓲꓸ ꓥꓳ ꓐꓯ ꓓꓽ ꓠꓲ ꓠꓴ ꓐꓯ ꓘꓶꓽ ꓟ ꓠꓬ ꓬꓲ ꓖꓳꓽ ꓟꓽ ꓗ ꓡ꓾ ꓠꓴ ꓔꓯ ꓚꓱꓹ ꓬꓲꓼ ꓡ ꓥꓳ ꓙꓳ꓿ ꓥꓶˍ ꓟ ꓬꓰ ꓡꓰ ꓙꓲˍ ꓟ ꓬꓰ ꓡꓰ ꓠꓴ ꓟꓷꓽ ꓠꓷꓹ ꓗꓪ ꓐꓰ ꓓꓳ ꓡ ꓟ ꓠꓬ ꓟꓶꓽ ꓬꓰ ꓟꓽ ꓓ ꓟ ꓐꓯ ꓘꓶꓽ ꓥ ꓐꓷ꓿ ꓖꓳ ꓡꓱ ꓠꓬꓲ ꓣꓳ ꓫꓸ ꓕꓱ ꓗꓷ ꓟ ꓐꓯ ꓘꓶꓽ ꓕꓱ ꓟ ꓠꓬ ꓙꓲˍ ꓟ ꓡꓰ ꓫꓸ ꓕꓱ ꓕꓯ ꓣꓳ ꓓꓵ ꓗꓪ ꓥ ꓟꓲ ꓙꓲˍ ꓟ ꓡꓰ ꓝꓮꓲ ꓕꓲ ꓧꓪ ꓚꓱꓹ ꓬꓲꓼ ꓡ ꓥ ꓐꓰ ꓬꓰ-ꓢꓴ ꓡꓰ 70 ꓣꓳ ꓝꓲ ꓩꓴ ꓕꓯ ꓕꓱ ꓡꓱ ꓟꓸ ꓔ ꓐꓷ꓿ ꓖꓳ ꓟ ꓡꓰ ꓐꓰ ꓠꓬꓲꓸ ꓟꓲ ꓮꓽ ꓠꓱ ꓗꓪ ꓟ ꓧꓹ ꓟꓶ ꓠꓷꓹ ꓥ ꓟꓲ ꓟ-ꓓꓱ-ꓘꓶ ꓔꓯ ꓢꓰꓼ ꓠꓹ ꓟ 50 ꓛꓬ ꓟꓴˍ ꓟ ꓘꓶꓽ ꓛꓲ ꓬꓲꓻ ꓘꓴ ꓞꓳ ꓗꓷˍ ꓟ ꓑꓶꓸ ꓓꓴ ꓬꓲ ꓬꓰ ꓔ ꓟ ꓠꓬ ꓬꓲ ꓔꓯ ꓚꓱꓹ ꓬꓲꓼ ꓡ ꓪ꓿ ꓠꓬꓲꓸ ꓟꓲ ꓪꓴ-ꓢ ꓠꓬ ꓟꓲ ꓠꓯ ꓡ ꓞꓳ ꓔꓯ ꓠꓬ ꓩꓴ ꓔ ꓟ ꓥ꓿ ꓣꓱꓽ ꓛꓰ ꓦꓬꓼ ꓠꓬꓲ ꓐꓯˍ ꓟ ꓕꓱ ꓟ ꓘꓴ ꓜꓲ ꓞꓳ ꓦꓬꓼ ꓠꓬꓲ ꓕꓱ ꓕꓲ ꓡꓶꓸ ꓗꓪ ꓠꓬ ꓩꓴ ꓔ ꓟ ꓮ ꓡꓲ ꓬꓰ ꓡꓰ ꓠꓴ ꓔꓯ ꓓꓻ ꓥꓳ꓿ ꓞꓳ ꓤ ꓪꓽ ꓤ ꓮ ꓡꓲ ꓕꓲ ꓣꓳ ꓔꓯˍ ꓟꓲ ꓩꓴ ꓔ ꓟꓳꓸ ꓖꓶ ꓓꓴ 22 ꓕꓱ 11 ꓝꓲꓸ ꓗꓪ ꓙꓲˍ ꓟ ꓬꓰ ꓢꓴ ꓠꓬ ꓪ ꓜꓲ ꓙꓲ ꓫꓬꓼ ꓟ ꓬꓰ ꓔꓬ ꓝꓲ ꓢꓰꓽ꓾ ꓥꓶˍ ꓟ ꓬꓰ ꓢꓴ ꓠꓬ ꓪ ꓜꓲ ꓥꓶˍ ꓟ ꓬꓰ ꓔꓬ ꓝꓲ ꓢꓰꓽ꓿ ꓮ ꓡꓲ ꓬꓰ ꓡꓰ ꓬꓰ ꓗꓹ ꓬꓲ ꓪꓽ ꓕꓲ ꓣꓳ ꓡꓰ ꓕꓲ ꓣꓳ ꓬꓰ ꓗꓷ ꓟ ꓔꓯ ꓛꓳ ꓢꓲ ꓝꓱꓹ ꓖꓶ ꓠꓹ ꓟ ꓥꓪ ꓡ ꓥ ꓐꓯ꓿ ꓠꓬꓲꓸ ꓟꓲ ꓞꓳ ꓤ ꓐꓴ ꓢꓯꓸ ꓔꓬ ꓟ ꓜꓶꓻ ꓠꓯꓸꓼ ꓗꓪ ꓶꓼ ꓓꓳ ꓫꓱꓹ ꓓꓳ ꓔꓯ ꓘꓳ ꓣꓴˍ ꓟꓲ ꓠꓴ ꓔꓯ ꓓꓻ꓾ ꓟꓽ ꓘꓳ ꓣꓴˍ ꓟꓲ ꓠꓴ ꓔꓯ ꓓꓻ꓾ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓗꓷ ꓟ ꓥꓪ ꓐꓱ ꓶ ꓥꓳ ꓐꓰ ꓘꓳ ꓣꓴˍ ꓟꓲ ꓠꓴ ꓔꓯ ꓓꓻ꓾ ꓟꓽ ꓘꓳ ꓣꓴˍ ꓟꓲ ꓠꓴ ꓔꓯ ꓓꓻ꓿ ꓪꓴ-ꓢ ꓚꓳ ꓑꓸ ꓚꓳ ꓟ ꓠꓬ ꓕꓲ ꓟꓲ ꓠꓯ ꓡꓱꓸꓼ ꓗꓪ ꓟꓸ ꓑꓲ ꓬꓯꓼ ꓓꓴ ꓟ ꓥꓳ꓿ ꓶꓼ ꓓꓳ ꓫꓱꓹ ꓓꓳ ꓟꓽ ꓟꓸ ꓛꓲ ꓫꓵꓽ ꓠꓬ ꓮ ꓡꓲ ꓕꓲ ꓗꓴꓷꓼ ꓗꓪˍ ꓟꓲ ꓙꓳ ꓟꓽ ꓠ ꓓꓴ ꓟ ꓥ ꓪ꓿ ꓮ ꓡꓲ ꓖꓶ ꓠꓲ ꓪꓴꓸ ꓗꓪ ꓡꓱꓼ ꓟꓽ ꓓ ꓐꓱ ꓟ ꓙꓲ ꓙꓲ ꓕꓴꓽ ꓢꓲ ꓠꓲ ꓗꓶꓸ ꓝꓲꓸ ꓟ ꓓꓶ ꓠꓬꓹ ꓕꓽ ꓢꓲ ꓠꓲ ꓪꓴꓸ ꓗꓪ ꓟꓽ ꓙꓰ ꓟꓽ ꓥ ꓠꓬ ꓙꓰ ꓠ ꓔ ꓑꓳꓸ ꓡꓱꓼ ꓠ ꓔ ꓑꓳꓸ ꓡꓱꓼ ꓙꓳ ꓟꓲꓽ ꓦꓲ ꓚꓱꓹ ꓗꓪ ꓐꓰ ꓶꓼ ꓓꓳ ꓫꓱꓹ ꓓꓳ ꓚ ꓒꓬꓱ ꓔꓬ ꓟ ꓥ ꓪ꓿ ꓘꓳ ꓣꓴ ꓠꓴ ꓔꓯ ꓟꓽ ꓘꓳ ꓣꓴ ꓠꓴ ꓔꓯ ꓮꓽ ꓟ ꓙꓵꓻ ꓠꓬ ꓮꓽ ꓟ ꓟꓶ ꓬꓳ-ꓦ ꓕꓳ ꓶ 3 ꓕꓱ 16 ꓝꓲꓸ ꓗꓪ ꓐꓯˍ ꓟ ꓡꓰ ꓐꓰ ꓠꓴ ꓙꓵꓻ ꓠꓬ ꓠꓴ ꓟꓶ ꓥꓪ ꓙꓵꓻ ꓠꓬ ꓥꓪ ꓟꓶ ꓬꓰ-ꓢꓴ ꓙꓳˍ ꓠꓬ ꓢꓯꓼ ꓟꓬ ꓙꓳ꓾ ꓬꓰ-ꓢꓴ ꓟꓽ ꓙꓳ ꓐꓯ ꓟꓴ ꓙꓳ ꓕꓲ ꓠꓬꓲ ꓘꓶꓽˍ ꓓꓰꓽ ꓡꓻ ꓫꓵꓽ ꓥ ꓐꓷ꓿ ꓖꓳ ꓡꓱ ꓥ ꓟ ꓑꓶꓸ ꓓꓴ ꓮꓽ ꓠꓱ ꓗꓪ ꓟ ꓧ ꓟꓶ ꓠꓷꓹ ꓥ ꓟꓲ ꓬꓲ ꓬꓰ ꓔ ꓟ ꓡꓰ ꓐꓰ ꓬꓲ ꓔꓯ ꓶꓼ ꓟꓶ ꓡꓰ ꓝꓲˍ ꓥ ꓐꓯˍ ꓟ ꓣꓳ ꓐꓱ ꓶˍ ꓟꓲ ꓣꓳ ꓮ ꓡꓲ ꓬꓰ ꓗꓷ ꓥ ꓟꓲ ꓒꓲꓼ ꓠꓽ ꓟꓽ ꓓ ꓐꓷ꓿ ꓮ ꓡꓲ ꓖꓶ ꓠꓲ ꓬꓲ ꓝꓲꓸ ꓛꓲ ꓡ ꓕꓯ ꓣꓳ ꓬꓰ ꓗꓷ ꓟ ꓥ ꓕ ꓑꓳꓸ ꓬꓲ ꓛꓵꓼ ꓕꓲ ꓗꓶꓸ ꓤ ꓗꓪ ꓚꓳꓸ ꓔ ꓑꓳꓸ ꓟ ꓙꓵꓽ ꓢꓪꓸ ꓢꓲ ꓠꓲ ꓪꓴ-ꓢ ꓡꓰ ꓣꓳ ꓔꓯ ꓝꓱꓹ ꓖꓶ ꓡ ꓟ ꓦꓬꓼ ꓠꓬꓲ ꓕꓲ ꓟ ꓙꓳˍ ꓐꓷ꓿ ꓪꓴꓸ ꓠꓬꓲ ꓣꓳ ꓢꓯꓸ ꓔꓬ ꓢꓴ ꓐꓴ ꓪꓴ-ꓢ ꓤ ꓠꓱ ꓐꓴ ꓠꓬ ꓪꓴ-ꓢ ꓡꓰ ꓣꓳ ꓔꓯ ꓙꓵꓻˍ ꓟ ꓖꓶ ꓡ ꓠꓹ ꓟ ꓙꓵꓻˍ ꓟ ꓡꓯꓼ ꓫꓴ ꓥ ꓠꓬ ꓫꓱꓸ ꓤˍ ꓟ ꓡꓯꓼ ꓫꓴ ꓣꓳ ꓟꓲ ꓠꓯ ꓗꓪ ꓫꓱꓸ ꓤˍ ꓟ ꓫꓵꓸ ꓠꓬ ꓢ ꓗꓪ ꓐꓯ ꓟꓴ ꓘꓶꓽˍ ꓟ ꓦꓬꓼ ꓠꓬꓲ ꓗꓪ ꓠꓴ ꓔꓯˍ ꓟꓲ ꓫꓱꓸ ꓤˍ ꓟ ꓶꓼ ꓟꓶ ꓡ꓾ ꓙꓲˍ ꓟ ꓫꓵꓸ ꓠꓬ ꓙꓲˍ ꓟ ꓶꓼ ꓟꓶ ꓡ ꓐꓯˍ ꓟ ꓡꓰ ꓐꓰ ꓣꓳ ꓢꓯꓸ ꓔꓬ ꓕꓯ ꓮꓽ ꓘꓶꓻ ꓧꓪꓸ ꓛꓲ ꓠ ꓔ ꓐꓷ ꓐꓯ ꓓꓴ ꓟ ꓧ ꓟꓶ ꓠꓷꓹ ꓕꓲ ꓦꓲ ꓢꓴ ꓠꓬ ꓬꓲ ꓤ ꓥ ꓟꓲ ꓞꓲ ꓫꓵꓸ ꓙꓳ ꓮꓽ ꓙꓵ ꓡꓱꓸꓼ ꓠꓬ ꓢꓲꓹ ꓜꓲ ꓗꓪ ꓥꓳ ꓢꓰꓼ ꓗꓷꓳ ꓙꓳ꓿ ꓬꓲ ꓛꓳ ꓑ ꓞꓰꓹ ꓕꓱ ꓡꓱ ꓗꓷ ꓡ ꓓꓴ ꓟ ꓥ ꓪ꓿ ꓯꓸ-ꓢꓲ-ꓕꓱ ꓦꓰꓼ ꓕꓱ ꓗꓪ ꓖꓳ ꓕꓲ ꓠꓬꓲ ꓗꓪ ꓱ ꓧ ꓫꓴ ꓡꓰ ꓬꓴ-ꓔ ꓡ ꓞꓳ ꓐꓴ ꓔꓯ ꓛꓴꓽ ꓙꓳ ꓢꓴ ꓧ ꓟꓶ ꓠꓷꓹ ꓬꓲ ꓦꓲ ꓠꓬ ꓪ ꓔꓲ ꓟ ꓱ-ꓢꓲ-ꓕꓱ ꓔꓯ ꓖꓶˍ ꓡꓳ꓿ ꓖꓳ ꓡꓱ ꓢꓲ ꓟ-ꓓꓱ-ꓘꓶ ꓠꓬ ꓪ ꓔꓲ ꓟꓲꓽ ꓙꓬ ꓗꓪ ꓡ ꓡꓳ꓿ ꓮ ꓡꓲꓳ ꓐꓯ ꓠꓬ ꓪ ꓔꓲ ꓟ ꓱ-ꓢꓲ-ꓕꓱ ꓡꓰ ꓟ-ꓓꓱ-ꓘꓶ ꓠꓬ ꓬꓲˍ ꓐꓰ ꓮ ꓡꓲ ꓜꓳꓽˍ ꓟ ꓐꓯ ꓟꓴ ꓖꓶˍ ꓡꓳ꓿ ꓟ-ꓓꓱ-ꓘꓶ ꓐꓰ ꓱ-ꓢꓲ-ꓕꓱ ꓠꓬ ꓫꓵꓽ ꓕꓲ ꓧꓪ ꓕꓲ ꓢꓴ ꓮꓽ ꓐꓽ ꓮ ꓪꓴ ꓤ ꓠꓱ ꓥ ꓟ ꓕꓱ ꓡꓱ ꓐꓰ ꓫꓬꓽ ꓫꓬꓽ ꓡꓰ ꓖꓳ ꓕꓯ ꓐꓯ ꓟꓴ ꓖꓶ ꓗꓷꓳ꓿ ꓧꓶꓸ ꓕꓯ ꓠꓬ ꓟꓽ ꓐꓯ ꓟꓸ ꓖꓶ ꓟꓽ ꓟꓴ ꓖꓶ ꓮ ꓟꓶ ꓠꓬ ꓟꓴ ꓖꓶ ꓗꓷꓳ ꓙꓳ꓿ ꓖꓳ ꓕꓯ ꓪ ꓔꓲ ꓡꓰ ꓧ ꓟꓶ ꓠꓷꓹ ꓗꓪ ꓐꓰ ꓬꓴ-ꓔꓯ ꓬꓲꓼ ꓡ ꓟ ꓡꓯꓼ ꓠꓬꓲ ꓗꓷ ꓡꓱꓸ ꓗꓷ ꓢꓲ ꓟ-ꓓꓱ-ꓘꓶ ꓔꓯ ꓖꓶˍ ꓡꓳ꓿ ꓮ ꓡꓲꓳ ꓐꓯ ꓠꓬ ꓱ-ꓢꓲ-ꓕꓱ ꓡꓰ ꓟ-ꓓꓱ-ꓘꓶ ꓔꓯ ꓧ ꓟꓶ ꓠꓷꓹ ꓦꓲ ꓔꓯ ꓙꓵꓽ ꓢꓴ ꓬꓰ ꓝꓲˍ ꓡꓳ꓿ ꓛꓴꓽ ꓙꓳ ꓢꓴ ꓧ ꓟꓶ ꓠꓷꓹ ꓐꓯˍ ꓟ ꓕꓱ ꓕꓲ ꓣꓳ ꓟ ꓠꓬ ꓥꓶˍ ꓟ ꓬꓰ ꓗꓷ ꓟ ꓑꓶꓸ ꓓꓴ ꓬꓲ ꓔꓯ ꓐꓯ ꓟꓴ ꓘꓶꓽ ꓟꓶ ꓡꓰ ꓢꓲ ꓠꓲ ꓐꓯ ꓟꓴ ꓘꓶꓽ ꓩꓴ ꓡ ꓕꓯ ꓬꓲ ꓙꓳˍ ꓟ ꓖꓴꓽ ꓙꓴꓽ ꓙꓵꓹ ꓠꓬ ꓪ ꓔꓲ ꓡꓰ ꓱ-ꓢꓲ-ꓕꓱ ꓔꓯ ꓡꓯꓼ ꓙꓱ ꓗꓷꓳ꓿ ꓠꓴ ꓮ ꓡꓲ ꓬꓰ ꓖꓶ ꓠꓴ ꓔꓯ ꓓꓻˍ ꓥꓳ ꓐꓯˍ꓿ ꓬꓲ ꓒꓴ ꓕꓲ ꓟꓶꓽ ꓕꓽ ꓡꓰ ꓔꓶ ꓟ ꓡꓰ ꓠꓲ ꓪ ꓔꓲ ꓒꓴ ꓗꓽ ꓗꓪ ꓡ ꓟꓽ ꓗꓷ ꓢꓲꓽ ꓠꓲ ꓟꓽ ꓢꓷ꓿ ꓟꓽ ꓢꓰꓼ ꓩꓴ ꓫꓬ ꓠꓲ ꓬꓲ-ꓢꓷ-ꓡꓰ ꓐꓴ ꓜꓲꓼ ꓟꓽ ꓢꓰꓼ ꓪ ꓣꓳ ꓫꓬ ꓠꓲ ꓗꓷ ꓦ ꓥ꓿ ꓮꓸ ꓫꓵ ꓐꓯ ꓖꓴ ꓟꓽ ꓓ ꓞꓳ ꓐꓳ ꓞꓳ ꓬꓲꓼ ꓟ ꓪ ꓔꓲ ꓟ ꓱ-ꓢꓲ-ꓕꓱ ꓡꓯꓼ ꓒꓯꓹ ꓗꓪ ꓮꓽ ꓙꓵ ꓖꓳ ꓗꓪ ꓗꓷ ꓡꓰꓳ꓿ ꓱ-ꓢꓲ-ꓕꓱ ꓠꓲ ꓠꓬ ꓟ-ꓓꓱ-ꓘꓶ ꓕꓱ ꓟ ꓠꓬ ꓥ ꓠꓴꓽ ꓮ ꓬꓲꓼ ꓥ ꓐꓯ ꓢꓲ ꓠꓲ ꓬꓲ ꓬꓲꓼ ꓟ ꓔꓯ ꓡꓯꓼ ꓙꓱ ꓗꓷ ꓪ ꓙꓳ꓿ ꓪ ꓔꓲ ꓥ ꓟꓲ ꓮꓽ ꓘꓶꓸ ꓠꓲꓹ ꓒꓴ ꓡꓰꓳ꓿ ꓪ ꓔꓲ ꓢꓯꓼ ꓟꓬ ꓚꓬꓴ ꓙˍ ꓟ ꓡꓰ ꓟꓽ ꓞꓲ ꓔꓱꓹˍ ꓟ ꓥ ꓟ ꓔꓯ ꓢꓷꓸ ꓡꓰ ꓕꓯ ꓬꓲ ꓦꓲ ꓢꓲ ꓟ ꓬꓲ ꓫꓵꓽ ꓕꓲ ꓧꓪ ꓕꓲ ꓢꓴ ꓗꓷ ꓡꓰˍ ꓕꓯ ꓮꓽ ꓘꓶꓹ ꓠꓲꓹ ꓒꓴ ꓡꓰ ꓢꓲ ꓪ ꓔꓲ ꓡꓯꓼ ꓠꓬꓲ ꓗꓷ ꓡꓵꓸ ꓢꓲ ꓠꓲ ꓟꓽ-ꓓꓱ-ꓘꓶ ꓔꓯ ꓔꓱꓸ ꓖꓶ ꓗꓷꓳ꓿ ꓟꓽ ꓓꓵꓽ ꓙꓽ ꓔ ꓟ ꓗꓪ꓾ ꓟꓽ ꓘꓴꓽ ꓔ ꓟ ꓗꓪ꓾ ꓟꓽ ꓢꓪꓸ ꓔ ꓟ ꓗꓪ꓾ ꓗꓹ ꓘꓶꓽ ꓦꓴ ꓠꓬꓹ ꓢꓴ ꓡꓳꓸ ꓠꓬꓹ ꓢꓴ ꓪ ꓔꓲ ꓢꓯꓼ ꓟꓬ ꓔꓯ ꓡꓳꓸ ꓠꓬꓹ ꓗꓹ ꓘꓶꓽ ꓗꓪ ꓡꓳꓸ ꓠꓬꓹ ꓢꓴ ꓕꓱ ꓕꓲ ꓣꓳ ꓟ ꓪ ꓔꓲ ꓠꓯꓸ ꓘꓪ ꓠ ꓐ ꓠꓬꓲꓽ ꓟꓲ ꓓꓳꓽ ꓙꓳ ꓢꓴ ꓙꓵꓽ ꓪ ꓙꓳ ꓢꓴ ꓫꓵꓽ ꓔꓴ ꓩꓴ ꓡ ꓟ ꓔꓯ ꓓꓵꓽ ꓙ ꓠꓬꓹ ꓕꓯ ꓮ ꓠꓽ ꓕꓱ ꓡꓱ ꓫꓵꓽ ꓐꓶꓽ ꓒ ꓡ ꓞꓳ ꓦꓲ-ꓐꓬꓴ ꓡ ꓞꓳ ꓕꓲ ꓟ ꓟ ꓡ ꓢꓲ ꓠꓲ ꓕꓲ ꓗꓪ ꓣꓳꓽ ꓟꓵꓽ ꓗꓪ ꓬꓲ ꓧꓪꓸ ꓒ ꓣꓱꓽ ꓡ ꓟ ꓐꓰ ꓕꓱ ꓡꓱ ꓗꓷ ꓡꓰˍ ꓟ ꓔꓯ ꓟꓳꓸ ꓡꓳꓸ ꓢꓷꓸ ꓡꓰ ꓓ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓟꓽ-ꓓꓱ-ꓘꓶ ꓕꓱ ꓡꓱ ꓔ ꓟ ꓮꓸ ꓫꓵ ꓪꓴꓸ ꓠꓬꓲ ꓗꓷ ꓡꓰˍ ꓥ꓾ ꓬꓲ ꓔꓯ ꓮꓸ ꓫꓵ ꓪꓴꓸ ꓠꓬꓲ ꓠꓲꓹ ꓜꓳˍ ꓥ ꓐꓯ ꓕꓯ ꓬꓲ ꓠꓬ ꓪꓴ-ꓢ ꓔꓯ ꓓꓰꓽ ꓪꓴꓸ ꓓꓵ ꓗꓪ ꓗꓷ ꓔ ꓟ ꓑꓶꓸ ꓓꓴ ꓞꓳ ꓤ ꓪꓽ ꓤ ꓔꓯ ꓠꓬ ꓪꓴꓸ ꓡꓰ ꓟꓽ ꓢꓪꓸ꓿ ꓞꓳ ꓤ ꓠꓬ ꓠꓴ ꓡꓰ ꓕꓲ ꓡꓲꓹˍ ꓥꓳ꓾ ꓣꓳꓽ ꓮꓽ ꓙꓵ ꓢꓴ ꓕꓲ ꓡꓲꓹˍ ꓥꓳ ꓕꓱ ꓡꓱ ꓢꓪꓸ ꓟ ꓑꓶꓸ ꓓꓴ ꓪꓴ-ꓢ ꓓꓰꓽ ꓪꓴ-ꓢ ꓥ ꓪꓴꓸ ꓓꓵ ꓕꓵꓼ ꓒꓵꓽ ꓢꓴ ꓪꓴ-ꓢ ꓥ ꓓꓽ ꓪꓴꓸ ꓚꓬꓹ ꓒꓵꓽ ꓢꓴ ꓪꓴ-ꓢ ꓥ ꓐꓯˍ ꓟ ꓕꓱ ꓡꓱ ꓢꓪꓸ ꓕꓯ ꓟ-ꓕꓲ 6 ꓕꓱ 33 ꓝꓲꓸ ꓗꓪ ꓐꓯˍ ꓕꓯ ꓠꓴ ꓪꓽ ꓠꓬ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪ ꓖꓳ ꓡꓱ ꓠꓬ ꓖꓴꓽ ꓙꓴꓽ ꓕꓱ ꓟꓬ ꓟ ꓠꓴ ꓪꓽ ꓔꓯ ꓡꓴꓽ ꓖꓶ ꓡ ꓥꓳ ꓐꓯˍ ꓕꓯ ꓟꓽ-ꓓꓱ-ꓘꓶ ꓔꓯ ꓥ ꓟꓲ ꓬꓲ ꓗꓴꓷꓼ ꓬꓲ ꓙꓵꓻ ꓫꓬꓹ ꓟ ꓔꓯ ꓧꓪ ꓗꓷ ꓟ ꓑꓶꓸ ꓓꓴ ꓬꓲ ꓧꓪꓽ ꓖꓳ ꓓꓱ ꓗꓪ ꓣꓱꓽ ꓬꓯꓼˍ ꓟ ꓐꓰ ꓟꓬꓱ ꓓꓳꓽˍ ꓐꓰ ꓙꓵꓽ ꓪ ꓮꓽ ꓙꓵ ꓟ ꓠꓽ ꓠꓲ ꓪꓴ-ꓢ ꓡꓰ ꓧ ꓟꓶ ꓠꓶ ꓗꓪ ꓐꓰ ꓣꓴ ꓓꓳ ꓡ ꓢꓲ ꓠꓲ ꓟꓽ-ꓓꓱ-ꓘꓶ ꓔꓯ ꓡꓯꓼ ꓙꓱ ꓡ ꓓꓴ ꓟ ꓥ ꓪ꓿ ꓬꓲꓼ ꓤ ꓠꓬꓲ ꓤ ꓐꓴ ꓕꓱ ꓡꓱ ꓔ ꓠꓬꓲ ꓟꓲ ꓠꓯ ꓕꓱ ꓟ ꓗꓪ ꓢꓳ ꓠꓲ ꓪꓴ-ꓢ ꓔꓯ ꓙꓳ ꓒꓵꓽ ꓢꓴ ꓠꓽ ꓮ ꓡꓲ ꓥ ꓟꓲ ꓫꓴ ꓡꓰ ꓠꓹ ꓟ ꓠꓽ ꓐꓯ ꓗꓹ ꓥꓳ ꓐꓯ ꓠꓬ ꓪꓴ-ꓢ ꓠꓲꓹ ꓡꓶꓽ ꓠꓽ ꓫꓴ ꓡꓰ ꓠꓹ ꓟ ꓖꓶ ꓪꓴ-ꓢ ꓟꓽ ꓗꓹ ꓛꓲ ꓕꓱ ꓓꓵꓽ ꓙ꓿ ꓠꓬꓲꓸ ꓟꓲ ꓣꓳ ꓤ ꓣꓳ ꓠꓱ ꓕꓲ ꓣꓳ ꓙꓳ ꓙꓲ ꓔꓬ ꓙ ꓟꓶꓽ ꓶꓻ ꓡꓲ ꓫꓬꓽ ꓫꓬꓽ ꓤ ꓬꓲ ꓐꓯ ꓞꓲꓹ ꓡꓰ ꓖꓪꓽ ꓟꓽ ꓗꓴꓸ ꓠꓬꓲ ꓜꓻ ꓓꓰꓽ ꓢꓴ ꓬꓰ ꓕꓽ ꓣꓳ ꓮꓽ ꓐꓽ ꓟ ꓡꓰ ꓗꓹ ꓟꓽ ꓛꓵ ꓟꓲ ꓓꓳꓽ ꓡꓰ ꓟꓽ ꓙꓳ꓿ ꓮꓽ ꓙꓵ ꓒꓲꓼ ꓖꓳ ꓪ ꓬꓲ ꓒꓯꓹ ꓟ ꓟꓲ ꓓꓳꓽ ꓒꓲꓼˍ ꓟ ꓕꓱ ꓡꓱ ꓗ ꓡ꓿ ꓪꓴ-ꓢ ꓥ ꓟꓲ ꓬꓲ ꓤ ꓬꓲ ꓠꓱ ꓬꓲ ꓔꓯ ꓥꓳ ꓡꓳꓸ ꓢꓴ ꓬꓲ ꓔꓯ ꓠ ꓐꓽ ꓕꓲ ꓚꓬꓹ ꓔ ꓢꓴ ꓔꓯ ꓠꓽ ꓮ ꓡꓲ ꓶ ꓠꓲ ꓚꓳ ꓐꓳ ꓫꓴ ꓝꓲ ꓞꓳ ꓝꓲ ꓠꓲꓽ ꓪ ꓔꓲ ꓪꓽ ꓢꓴ ꓗꓹ ꓓꓴ ꓗꓷ ꓡꓰ ꓢꓲ ꓠꓽ ꓪꓴ-ꓢ ꓖꓶ ꓬꓲ ꓟꓽ ꓐꓯ꓿ ꓮ ꓡꓲ ꓥ ꓟꓲ ꓬꓲ ꓤ ꓬꓲ ꓠꓱ ꓔꓯ ꓬꓲ ꓠꓬꓲ ꓠ ꓔꓬ ꓥ꓾ ꓬꓲ ꓡꓳꓸ ꓙ ꓔꓬ ꓥ ꓐꓯˍ ꓟ ꓔꓯ ꓕꓽ ꓟꓲ ꓡꓰ ꓝꓲ꓿ ꓠꓬꓲ ꓟꓲ ꓠꓴˍ ꓐꓰ ꓥꓪ ꓥ ꓟꓲ ꓕꓯ ꓗꓪ ꓔꓬ ꓢꓴ ꓐꓴ ꓥ ꓟꓲ ꓖꓳ ꓡꓱ ꓥꓳ꓿ ꓬꓲ ꓕꓳ ꓶˍ ꓟꓽ ꓙꓳ꓾ ꓬꓲ ꓐꓯꓼ ꓟꓽ ꓙꓳ꓾ ꓮꓸ ꓫꓵˍ ꓟꓽ ꓙꓳ꓾ ꓬꓲ ꓔ ꓡꓰ ꓠꓲ ꓮꓽ ꓘꓶꓸ ꓬꓲꓼ ꓟꓶ ꓟꓽ ꓙꓲ ꓗꓪ ꓛꓲ ꓓꓵꓽ ꓙꓽ ꓪꓴꓽ ꓧꓶ ꓓꓴ ꓞꓲꓸ ꓓꓴ ꓚꓪ ꓓꓴ ꓓꓵꓽ ꓙꓽ ꓟꓬꓽ ꓓꓴ ꓮꓽ ꓟꓬꓹ ꓙꓳˍ꓿ ꓖꓳ ꓡꓱ ꓥ ꓟꓲ ꓪꓴ-ꓢ ꓔꓯ ꓠ ꓐꓽ ꓕꓲ ꓣꓴ ꓔ ꓕꓽ ꓮ ꓡꓲ ꓥ ꓟꓲ ꓪꓴ-ꓢ ꓠꓬ ꓬꓲ ꓤ ꓬꓲ ꓠꓱ ꓔꓯ ꓕꓲ ꓠꓬꓲ ꓠꓬ ꓬꓲ ꓚꓱꓹ ꓕꓲ ꓟꓽ ꓟꓳꓸ ꓩꓴ ꓡ ꓥꓳ꓿ ꓕꓲ ꓙꓵꓹ ꓠꓬ ꓠꓴ ꓐꓱ ꓙꓲˍ ꓟ ꓕꓲ ꓫꓵꓽ ꓒꓬꓱꓼ ꓡ ꓝꓲˍ ꓥꓳ꓿ ꓮꓽ ꓠꓱ ꓗꓪ ꓟ ꓡ ꓞꓳ ꓐꓴˍ ꓟꓲ ꓕꓱ ꓡꓱ ꓔꓲ ꓥ ꓠꓬꓲꓸ ꓟꓲ ꓣꓳ ꓥ ꓟꓲ ꓕꓱ ꓡꓱ ꓔꓲ ꓒꓬꓱꓼ ꓡ ꓥꓳ ꓐꓰ ꓓꓵꓽ ꓙꓽ ꓠꓲꓹ ꓫꓸ ꓡꓳ꓿ ꓢꓯꓼ ꓖꓶ ꓠꓲꓹ ꓫꓸ ꓡꓳ꓿ ꓬꓲ-ꓫꓲ-ꓚꓰ 18 ꓕꓱ 24 ꓝꓲꓸ ꓠꓯꓸꓼ ꓗꓪ ꓡꓳꓸ ꓠꓬꓹ ꓕꓯ ꓬꓲ-ꓫꓲ-ꓚꓰ 18 ꓕꓱ 24 ꓝꓲꓸ ꓥ ꓠꓲ ꓵ ꓩꓴ ꓡ ꓠꓲ 24 ꓝꓲꓸ ꓗꓪ ꓕꓱ ꓡꓱ ꓐꓳ ꓔ꓿ ꓖꓳ ꓡꓱ ꓥ ꓟꓲ ꓙꓵꓻ ꓫꓬꓹ ꓢꓴ ꓕꓲ ꓣꓳ ꓠꓬ ꓬꓲ ꓙꓵꓻ ꓫꓬꓹ ꓟ ꓗꓪ ꓐꓰ ꓒꓳꓹ ꓙꓰ ꓢꓲ ꓞꓳ ꓥꓶ ꓬꓰˍ ꓟ ꓟꓽ ꓙꓲ ꓟꓽ ꓜꓳꓽˍ ꓟ ꓐꓰ ꓞꓳ ꓥꓶ ꓬꓰˍ ꓟ ꓠꓲꓹ ꓒꓳ ꓡꓳ ꓫꓵꓽ ꓬꓰ ꓐꓷˍ ꓠꓬ ꓬꓲ ꓢꓯꓸ ꓔꓬ ꓟꓶ ꓓꓻ ꓡ꓿ ꓙꓵꓻ ꓫꓬꓹ ꓢꓴ ꓖꓳ ꓕꓲ ꓣꓳ ꓬꓰ ꓗꓷ ꓟ ꓙꓵꓻ ꓫꓬꓹ ꓡꓳ ꓫꓵꓽ ꓕꓲ ꓫꓵˍ ꓟꓲ ꓟꓽ ꓓꓵꓽ ꓙꓽ ꓛꓲ ꓡꓺꓳ꓿ ꓮ ꓡꓲꓳ ꓐꓯ ꓠꓬ ꓬꓲ ꓦ ꓡꓱ ꓟꓽ ꓐꓳˍ ꓟ ꓬꓰ ꓗꓷ ꓟ ꓛꓬꓻ ꓖꓴ ꓥꓳꓽ ꓖꓴˍ ꓐꓰ ꓬꓲ ꓛꓬꓻ ꓗꓷ ꓟ ꓝꓴꓲ ꓑꓶꓸ ꓓꓴ ꓬꓲ ꓠꓽ ꓫꓵꓻ ꓥꓳ꓿ ꓕꓱ ꓗꓪ ꓐꓯ ꓠꓲꓹ ꓫꓵˍ ꓟ ꓠꓬ ꓮ ꓡꓲ ꓕꓲ ꓣꓳ ꓥ ꓟꓲ ꓧꓶꓸ ꓕꓯ ꓟꓽ ꓙꓲˍ ꓟ ꓬꓰˍ ꓥ ꓟꓲ ꓗꓸ ꓠꓯꓸ ꓙꓲˍ ꓟ ꓬꓰ ꓡ ꓕꓯ ꓧꓶꓸ ꓕꓯ ꓟ ꓔꓯ ꓟꓽ ꓢꓪꓸ ꓖꓶ ꓪ꓿ ꓕꓱ ꓡꓱ ꓐꓯ ꓥ꓿ ꓧꓶꓸ ꓕꓯ ꓙꓵꓻ ꓫꓬꓹ ꓟ ꓬꓰˍ ꓥ ꓟꓲ ꓗꓸ ꓠꓯꓸ ꓟꓽ ꓙꓲˍ ꓟ ꓬꓰ ꓡ ꓕꓯ ꓧꓶꓸ ꓕꓯ ꓙꓵꓻ ꓫꓬꓹ ꓟ ꓔꓯˍ ꓟꓲ ꓟꓽ ꓢꓪꓸ ꓖꓶ ꓙꓳ꓿ ꓮ ꓟꓶ ꓡꓯꓼ ꓕꓲ ꓣꓱꓽ ꓔꓬ ꓟ ꓫꓵꓻ ꓘꓶꓽ ꓗꓪ ꓣꓱꓽ ꓔꓬ ꓟ ꓕꓱ ꓟ ꓔꓯ ꓓꓰꓽ ꓢꓪꓸ ꓩꓴ ꓡ ꓥ꓿ ꓞꓳ ꓤ ꓪꓽ ꓤ ꓢꓯꓼ ꓟꓬ ꓝꓸ ꓟꓶ ꓟꓽ ꓝꓸ ꓟꓶ ꓟ ꓠꓬ ꓠꓴ ꓢꓯꓼ ꓟꓬ ꓞꓰꓹ ꓬꓰ ꓕꓲ ꓠꓬꓲ ꓟ ꓠꓴ ꓮ ꓡꓲ ꓢꓲ ꓞꓰꓹ ꓬꓰ ꓥ꓿ ꓗꓳꓸ ꓡ ꓟ ꓗꓪ ꓟꓽ ꓙꓲ ꓟꓽ ꓜꓳꓽ ꓟ ꓓꓰꓽ ꓬꓰ ꓥ ꓟꓲ ꓬꓲ ꓟꓶꓽ ꓗꓪ ꓛꓲ ꓡ ꓕꓯ ꓠꓴ ꓠꓲꓽ ꓟ ꓡꓶꓸ ꓔ ꓡ ꓓꓵꓽ ꓙ ꓒꓳꓹ ꓬꓲꓼ ꓡ ꓡ ꓕꓱ ꓟ ꓔꓯ ꓪꓴ-ꓢ ꓢꓪꓸ ꓥꓳ꓿ ꓬꓲ ꓟꓶꓽ ꓬꓲ ꓪꓴꓸ ꓗꓪ ꓮꓽ ꓘꓶꓸ ꓙꓲˍ ꓥ ꓟꓲ ꓬꓲ ꓟꓶꓽ ꓗꓪ ꓠꓴ ꓠꓲꓽ ꓟ ꓙꓬ ꓡꓰˍ ꓡ ꓕꓱ ꓟ ꓗꓪ ꓐꓰ ꓪꓴ-ꓢ ꓡꓰ ꓐꓯ ꓟꓴ ꓘꓶꓽ ꓡ ꓥꓳ꓿ ꓖꓳ ꓡꓱ ꓥ ꓟ ꓑꓶꓸ ꓓꓴ ꓞꓳ ꓤ ꓪꓽ ꓤ ꓐꓴ ꓔꓯ ꓠꓬ ꓬꓲ ꓡꓳꓹ ꓬꓰˍ ꓕꓯ ꓬꓰˍ ꓟ ꓗꓪ ꓐꓰ ꓢꓪꓸ ꓖꓶ ꓡ꓿ ꓖꓳ ꓡꓱ ꓥ ꓟ ꓑꓶꓸ ꓓꓴ ꓣꓳ ꓠꓬ ꓙꓵꓻ ꓪꓴꓸ ꓔꓴ ꓗꓪ ꓐꓰ ꓬꓲ ꓟꓶꓽ ꓡꓳꓹ ꓬꓲ ꓗꓪ ꓛꓲ ꓕꓶꓻ ꓕꓶˍ ꓡꓰ ꓪꓴ-ꓢ ꓠꓯꓸꓼ ꓗꓪ ꓟꓳꓸ ꓖꓶ ꓓꓴ ꓕꓳ ꓶ 2 ꓕꓱ 10 ꓝꓲꓸ ꓗꓪ ꓐꓯˍ ꓟ ꓡꓰ ꓐꓰ ꓠꓴ ꓠꓬ ꓫꓵꓻ ꓗꓪ ꓛꓲ ꓙꓵꓻ ꓠꓲꓹ ꓙꓳ꓿ ꓖꓳ ꓡꓱ ꓠꓬ ꓢꓯꓼ ꓟꓬ ꓪꓴꓸ ꓛꓴꓽ ꓠꓴ ꓔꓯ ꓖꓶˍ ꓥꓳ꓿ 8 ꓕꓱ 12 ꓝꓲꓸ ꓗꓪ ꓪ ꓔꓲ ꓱ ꓧ ꓫꓴ ꓡꓰ ꓙꓲˍ ꓟ ꓗꓴꓷꓼ ꓫꓴ ꓥ ꓕ ꓑꓳꓸ ꓗꓪ ꓕꓱ ꓡꓱ ꓬꓰ ꓠꓹ ꓟ ꓝꓰꓹ ꓔ ꓟ ꓦꓬꓼ ꓠꓬꓲ ꓗꓪ ꓠꓬ ꓱ-ꓓ-ꓣꓷ ꓟꓲ ꓔ ꓟ 12 ꓦ 13 ꓠꓬꓲ ꓗꓪ ꓥ ꓡꓳ꓿ ꓕꓴ ꓪꓽ ꓕꓱ ꓟ ꓠꓬ ꓙꓵꓽ ꓗ ꓐꓰ ꓗꓴꓷꓼ ꓫꓴ ꓕꓲ ꓟ ꓡꓰ ꓕꓲ ꓟ ꓗꓪ ꓔꓯ ꓐꓳ ꓢꓲ ꓞꓳ ꓫꓵꓽ ꓮꓽ ꓙꓵ ꓔꓯ ꓢꓷꓸ ꓡꓰ ꓝꓲ ꓠꓹ ꓟ ꓥ ꓡꓳ꓿ ꓖꓳ ꓡꓱ ꓢꓲ ꓬꓴ-ꓔ ꓡ ꓞꓳ ꓐꓴ ꓠꓬ ꓖꓳ ꓕꓲ ꓠꓬꓲ ꓗꓪ ꓬꓲ ꓪꓽ ꓔꓯ ꓛꓴꓽ ꓙꓳ ꓢꓴ ꓔꓯ ꓪꓽ ꓛꓴꓽ ꓚꓱꓹ ꓖꓶ ꓠꓹ ꓟ ꓙꓽ ꓖꓶ ꓔ ꓠꓹ ꓟ ꓥ ꓡꓳ꓿ ꓕꓱ ꓗꓪ ꓪ ꓔꓲ ꓠꓯꓸ ꓘꓪ ꓓꓽ ꓠꓬꓲ ꓧ ꓟꓶ ꓠꓷ ꓡꓰ ꓐꓳ ꓗꓷ ꓟ ꓠꓬ ꓬꓲ-ꓢꓷ-ꓡꓰ ꓮꓽ ꓙꓵ ꓔꓯ ꓮ ꓡꓲ ꓕꓲ ꓫꓴ ꓗꓪ ꓔꓬ ꓥ ꓟꓲ ꓢꓰꓼ ꓗꓷ ꓐꓰ ꓐꓳ ꓝꓲ ꓪ꓿ ꓐꓳ ꓢꓲ ꓮꓽ ꓙꓵ ꓛꓱ ꓩꓴ ꓪ꓿ ꓖꓳ ꓟ ꓗꓸ ꓠꓯꓸ ꓧ ꓟꓶ ꓠꓷ ꓘꓶꓽ ꓛꓲ ꓬꓲꓻ ꓘꓴ ꓗꓪ ꓥꓳ ꓢꓰꓼ ꓢꓲ ꓠꓲ ꓫꓵꓻ ꓗꓸ ꓠꓯꓸ ꓠꓽ ꓠꓲ ꓫꓵꓻ ꓡ ꓟꓶ ꓕꓱ ꓠꓽ ꓠꓲ ꓱ-ꓢꓲ-ꓕꓱ ꓠꓲ ꓓꓰꓽˍ ꓟ ꓠꓬ ꓪ ꓔꓲꓳ ꓠꓴ ꓠꓲꓹ ꓒꓴ ꓐꓷˍ ꓠꓬ ꓥꓪ ꓠꓴꓽ ꓔꓯ ꓐꓳ ꓔ ꓟ ꓧ ꓟꓶ ꓠꓷ ꓠꓲ ꓐꓳ ꓔ ꓟ ꓕꓳ ꓶ ꓡꓯꓼ ꓫꓴ ꓕꓱ ꓟ ꓥ ꓟꓲ ꓒꓬꓹ ꓙ ꓡꓯ ꓐꓯ ꓓꓴ ꓟ ꓐꓯ ꓩꓴ ꓡ ꓕꓽ ꓡꓯꓼ ꓠꓬꓲ ꓗꓷ ꓟ ꓡꓵꓸ ꓢꓲ ꓠꓲ ꓠꓴ ꓪꓽ ꓡꓲ ꓐꓳ ꓡꓲ ꓐꓳ ꓐꓯ ꓢꓲ ꓠꓲ ꓟ-ꓓꓲ-ꓘꓶꓻ ꓔꓯ ꓖꓶ ꓧꓶ ꓪ꓿ ꓟ-ꓓꓲ-ꓘꓶꓻ ꓠꓬ ꓪ ꓔꓲ ꓠꓯꓸ ꓗꓪ ꓠ ꓐꓽ ꓠꓬꓲꓽ ꓟ ꓗꓷ ꓡꓰ ꓪ꓿ ꓕꓱ ꓡꓱ ꓖꓶ ꓗꓷ ꓟ ꓑꓶꓸ ꓓꓴ ꓟ-ꓓꓲ-ꓘꓶꓻ ꓡꓰ ꓕꓲ ꓧꓪꓹ ꓬꓲ-ꓢꓷ-ꓡꓰ ꓔꓯ ꓢꓰꓼ ꓡ ꓢꓴ ꓥ ꓕ ꓑꓳꓸ ꓔꓯ ꓠꓬ ꓬꓲ-ꓢꓷ-ꓡꓰ ꓠꓲ ꓢꓰꓼ ꓠ ꓔ ꓥ꓾ ꓪꓽ ꓛꓴꓽ ꓢꓱꓹ ꓠ ꓔ ꓥ ꓐꓯ ꓓꓴ ꓟ ꓙꓵꓽ ꓗ ꓟ ꓔꓯ ꓕꓱ ꓡꓱ ꓒꓳꓽ ꓩꓴ ꓡ ꓪ꓿ ꓖꓳ ꓕꓯ ꓪ ꓔꓲ ꓔꓳꓹ ꓠꓷꓼ ꓓꓴ ꓔꓳꓹ ꓠꓷꓼ ꓗꓷ ꓟ-ꓓꓲ-ꓘꓶꓻ ꓠꓬ ꓬꓲ-ꓢꓷ-ꓡꓰ ꓡ ꓞꓳ ꓦꓲ-ꓐꓬꓱ ꓡ ꓞꓳ ꓥ ꓢꓲ ꓪ ꓔꓲ ꓠꓯꓸ ꓗꓪ ꓓꓽ ꓠꓬꓲ ꓒꓬꓱꓼ ꓡꓳ꓾ ꓟꓲ ꓓꓳꓽ ꓙꓳ ꓢꓴ ꓒꓬꓱꓼ ꓡꓳ꓾ ꓙꓵꓽ ꓪ ꓙꓳ ꓢꓴ ꓒꓬꓱꓼ ꓡꓳ ꓐꓯˍ ꓟ ꓮꓽ ꓙꓵ ꓢꓷꓸ ꓡꓰ ꓗꓸ ꓠꓯꓸ ꓥꓪ ꓠꓴꓽ ꓖꓶ ꓬꓲ-ꓢꓷ-ꓡꓰ ꓡ ꓞꓳ ꓬꓲ-ꓢꓷ-ꓡꓰ ꓘꓴꓽ ꓗꓪ ꓔ ꓓꓵꓽ ꓡ ꓢꓴ ꓪꓴꓸ ꓡꓰ ꓟꓬꓹ ꓙꓳˍ ꓙꓳ꓿ ꓬꓲ ꓪꓽ ꓥ ꓟꓲ ꓥ ꓠꓴꓽ ꓖꓶ ꓬꓲ-ꓢꓷ-ꓡꓰ ꓔꓯ ꓪꓽ ꓥ꓾ ꓥ ꓠꓴꓽ ꓖꓶ ꓦꓲ-ꓐꓬꓱ ꓡ ꓞꓳ ꓔꓯ ꓪꓽ ꓥ ꓐꓯˍ ꓟ ꓕꓱ ꓡꓱ ꓗꓷ ꓡꓰ ꓪ꓿ ꓕꓱ ꓡꓱ ꓗꓷ ꓡꓰˍ ꓟ ꓑꓶꓸ ꓓꓴ ꓛꓴꓽ ꓙꓳ ꓢꓴ ꓐꓴ ꓠꓲꓹ ꓜꓳˍ ꓟ ꓕꓱ ꓟ ꓮꓽ ꓙꓵ ꓗꓪ ꓥ ꓟꓲ ꓫꓴ ꓫ ꓡꓳ ꓒꓱ ꓗꓪ ꓬꓲ ꓪꓽ ꓡꓰ ꓓꓶꓽ ꓡꓯꓽ ꓘꓳˍ ꓟ ꓠꓽ ꓠꓲ ꓬꓲ ꓪꓴꓸ ꓕꓲ ꓠꓬꓲ ꓓꓶꓽ ꓠꓬꓲꓽ ꓠꓬꓲ ꓬꓲ-ꓢꓷ-ꓡꓰ ꓐꓴ ꓠꓲ ꓢꓰꓼ ꓗꓷ ꓟ ꓞꓳ ꓤ ꓠꓬ ꓐꓯ ꓡꓲ ꓐꓯ ꓖꓴ ꓟꓽ ꓓ꓿ ꓬꓲ ꓖꓳ ꓡꓱ ꓔꓲ ꓫꓵꓽ ꓪ ꓕꓱ ꓗꓪ ꓪꓴꓸ ꓟ ꓜꓲ ꓜꓲ ꓟꓳ ꓟꓳ ꓖꓶ ꓕꓱ ꓡꓱ ꓵ ꓠꓬꓹ ꓟꓽ ꓟꓶ ꓠꓲ ꓟꓽ ꓵ ꓪ ꓧꓪ ꓥ꓿ ꓪꓴꓸ ꓗꓪ ꓫꓴ ꓫ ꓡꓳ ꓒꓱ ꓗꓪ ꓮ ꓡꓲ ꓮ ꓡꓲ ꓗꓷ ꓡꓰˍ ꓟ ꓮꓽ ꓙꓵ ꓥ ꓟꓲ ꓗꓸ ꓠꓯꓸ ꓕꓲ ꓠꓬꓲˍ ꓟꓲ ꓢꓰꓼ ꓝꓲ ꓡꓰ ꓢꓲ ꓐꓯ ꓢꓲ ꓠꓲ ꓖꓳ ꓡꓱ ꓗꓷ ꓡꓰˍ ꓓꓴ ꓟ ꓥꓳ꓿ 8 ꓕꓱ 15 ꓝꓲꓸ ꓗꓪ ꓠꓽ ꓠꓲ 8 ꓕꓱ 15 ꓝꓲꓸ ꓗꓪ ꓖꓳ ꓗꓸ ꓠꓯꓸ ꓟ ꓓꓵ ꓘꓶ ꓠꓬ ꓒꓴ ꓛꓬꓻ ꓟ ꓐꓰ ꓟꓵꓽ ꓪꓴꓽ ꓠꓲꓹ ꓛꓵˍ ꓐꓰ ꓪ ꓔꓲ ꓐꓴ ꓞꓶꓽ ꓖꓪꓽ ꓔ ꓢꓲ ꓫꓵꓻ ꓙꓵꓽ ꓪꓴꓸ ꓛꓴꓽ ꓓꓽ ꓟ ꓘꓳꓹ ꓔ ꓢꓲ ꓠꓬꓲ ꓪꓰ ꓜꓲ ꓟꓶ ꓡꓰ ꓫꓬꓹ ꓔ ꓟ ꓐꓴ ꓞꓶꓽ ꓐ ꓢ ꓠꓲ ꓛꓵꓽ ꓖꓪꓽ ꓔ ꓢꓲ ꓪ ꓔꓲ ꓒꓬꓱꓽ ꓕꓯ ꓗꓪ ꓓꓳ ꓙˍ ꓡꓳ꓿ ꓖꓳ ꓕꓯ ꓫꓴ ꓫ ꓡꓳ ꓒꓱ ꓗꓪ ꓠꓬ ꓗꓹ ꓛꓲ ꓠꓬꓲ ꓘꓴꓻ ꓔꓴ ꓡ ꓡꓳ꓿ ꓬꓴ-ꓔ ꓡ ꓞꓳ ꓐꓴ ꓐꓱ ꓶ ꓠꓬꓲ ꓟꓳꓻ ꓓꓴˍ ꓡꓰ ꓐꓰ ꓗꓹ ꓛꓲ ꓓꓴˍ ꓐꓰ ꓠꓲꓹ ꓒꓴ ꓓꓴˍ ꓐꓰ ꓟꓲ ꓓꓳꓽ ꓙꓳ ꓡꓰꓳ꓿ ꓪ ꓔꓲ ꓕꓵꓼ ꓪˍ ꓐꓰ ꓙꓵꓽ ꓚꓱꓹ ꓛꓲ ꓬꓰˍ ꓟ ꓗꓴꓷꓼ ꓫꓴ ꓮꓽ ꓙꓵ ꓗꓪ ꓪ ꓔꓲ ꓡꓳ ꓒꓱ ꓗꓪ ꓔꓬ ꓟ ꓬꓴ-ꓔ ꓡ ꓞꓳ ꓐꓱ ꓶ ꓗꓹ ꓛꓲ ꓓꓴ ꓠꓲꓹ ꓒꓴ ꓓꓴ ꓙꓳ ꓡꓰˍ ꓠꓬꓲ ꓜꓽ ꓠꓬꓲ ꓓꓳ ꓠꓬꓲ ꓬꓰ ꓢꓲ ꓙꓲˍ ꓟ ꓦꓬꓼ ꓠꓬꓲ ꓑꓮꓲ ꓬꓰˍ ꓡꓳ꓿ ꓟꓵꓽ ꓗꓪ ꓔꓬ ꓟ ꓞꓳ ꓫꓵꓽ ꓮꓽ ꓟꓬꓹ ꓠꓬ ꓬꓴ-ꓔ ꓡ ꓞꓳ ꓒꓬꓱꓼ ꓡꓺꓳ꓿ ꓮ ꓡꓲꓳ ꓐꓯ ꓠꓬ ꓬꓴ-ꓔ ꓡ ꓞꓳ ꓐꓴ ꓔꓯ ꓙꓳˍ ꓟ ꓬꓲ ꓪꓽ ꓕꓯꓽ ꓢꓲ ꓗꓪ ꓬꓯꓼ ꓡ ꓝꓲꓳ꓿ ꓬꓴ-ꓔ ꓡ ꓞꓳ ꓐꓴ ꓔꓯ ꓪꓴ-ꓢ ꓡꓰ ꓞꓳ ꓒꓵꓽ ꓡ ꓝꓲ ꓪ꓾ ꓬꓴ-ꓔ ꓡ ꓞꓳ ꓔꓯ ꓙꓳ ꓡꓰ ꓝꓲ ꓪ꓿ ꓖꓳ ꓡꓱ ꓢꓲ ꓠꓲ ꓪꓴ-ꓢ ꓡꓰ ꓕꓱ ꓡꓱ ꓑ ꓩꓴ ꓡ ꓟ ꓬꓲ ꓖꓳ ꓡꓱ ꓙꓳˍ ꓐꓷ꓿ ꓠꓬꓲꓸ ꓟꓲ ꓣꓳ ꓪꓴ-ꓢ ꓔꓯ ꓙꓳ ꓒꓵꓽ ꓢꓴ ꓠꓯꓸꓼ ꓗꓪ ꓪꓴ-ꓢ ꓤ ꓠꓱ ꓚꓲ ꓐꓴ ꓠꓯꓸꓼ ꓗꓪ ꓠꓬ ꓮ ꓡꓲ ꓥ ꓟꓲ ꓬꓲ ꓟꓶꓽ ꓗꓪ ꓠꓬ ꓮ ꓡꓲ ꓖꓶ ꓧꓪꓸ ꓡꓰ ꓚꓱꓹ ꓓꓻ ꓡ ꓚꓱꓹ ꓪꓴꓽ ꓡ ꓚꓱꓹ ꓟꓴ ꓡ ꓚꓱꓹ ꓔꓲ ꓒꓬꓱꓼ ꓡ ꓥꓳ ꓐꓯˍ ꓟ ꓣꓳ ꓐꓱ ꓐꓱ ꓶˍ ꓟꓲ ꓗꓹ ꓛꓲ ꓓꓴ ꓙꓳˍ꓿ ꓬꓲ ꓪꓴꓸ ꓫꓸ ꓓ ꓥ ꓟꓲ ꓬꓲ ꓪꓴꓸ ꓪꓴꓽ ꓧꓶˍ ꓥ ꓟꓲ ꓬꓲ ꓟꓶꓽ ꓡꓳꓹ ꓡ ꓕꓯ ꓠꓬ ꓮ ꓡꓲ ꓥ ꓟꓲ ꓟꓴˍ ꓟ ꓗꓪ ꓓꓯ ꓛꓲ ꓡ ꓪꓴꓽ ꓓꓰˍ ꓟ ꓗꓪ ꓮꓽ ꓢꓳ ꓮꓽ ꓟꓲ ꓐꓯ ꓗꓷ ꓟ ꓡꓰ ꓐꓰ ꓟꓴꓽ ꓖꓪ 92 ꓕꓱ 12 ꓝꓲꓸ ꓗꓪ ꓢꓲ ꓪꓯꓼ ꓤ ꓐꓰ ꓔ ꓫꓳ ꓜꓲˍ ꓡꓰ ꓐꓰ ꓬꓲ ꓤ ꓬꓲ ꓠꓱ ꓐꓴ ꓔꓯ ꓠꓬ ꓪꓴꓽ ꓡ ꓝꓲ ꓙ ꓟ ꓖꓳ ꓡꓱ ꓥ ꓟ ꓑꓶꓸ ꓓꓴ ꓠꓬꓲꓸ ꓟꓲ ꓣꓳ ꓕꓲ ꓗꓪ ꓔꓬ ꓢꓴ ꓥ ꓟꓲ ꓢꓳ ꓘꓶꓽ ꓠ ꓠꓹ ꓠ ꓗꓷ ꓡꓰˍ ꓥ ꓟꓲ ꓢꓳ ꓚꓳ ꓑꓸ ꓒꓬꓱꓼ ꓡ ꓥ ꓟꓲ ꓢꓳ ꓚꓳ ꓑꓸ ꓡꓰ ꓐꓰ ꓗꓷ ꓡ ꓥ ꓟꓲ ꓠꓲꓹ ꓟ ꓕꓽ ꓙꓬ ꓪꓴ-ꓢ ꓠꓴ ꓔꓯ ꓕꓲ ꓠꓬꓲ ꓛꓲ ꓔꓴ ꓡ ꓕꓽ ꓠꓽ ꓠꓲ ꓓꓵꓽ ꓙꓽ ꓟꓶ ꓟꓶˍ ꓮ ꓕꓽ ꓖꓶ ꓠꓲ ꓟꓽ ꓔꓳꓹ ꓜꓳꓽ ꓠꓬꓲ ꓫꓵꓽ ꓔꓳꓹ ꓜꓳꓽ ꓠꓹ ꓟ ꓬꓲ ꓙꓲˍ ꓟꓲ ꓛꓲ ꓡ꓿ ꓠꓬꓲꓸ ꓟꓲ ꓣꓳ ꓥ ꓟꓲ ꓮ ꓡꓲ ꓟ ꓖꓶ ꓕꓱ ꓡꓱ ꓥꓳ꓿ ꓬꓲ ꓪꓴꓸ ꓠꓬ ꓢꓯꓼ ꓐꓽˍ ꓥꓳ꓿ ꓗꓸ ꓠꓯꓸ ꓬꓲ ꓟꓶꓽ ꓗꓪ ꓛꓲ ꓡ ꓕꓯ ꓢꓯꓼ ꓙꓳ ꓡ꓾ ꓙꓳˍ ꓟ ꓒꓬꓱꓼ ꓡ꓾ ꓟꓲ ꓓꓳꓽ ꓖꓶ ꓙꓳ ꓡ꓾ ꓥ ꓠꓬ ꓶꓼ ꓤ ꓫꓱꓹ ꓤ ꓖꓶ ꓙꓳ ꓡ꓿ ꓣꓳ ꓪꓴ-ꓢ ꓡꓰ ꓣꓳ ꓔꓯ ꓦꓵꓻ ꓙˍ ꓟ ꓗꓪ ꓠꓱꓸ ꓐꓯꓼ ꓢꓴ ꓔꓯ ꓪꓴ-ꓢ ꓔꓯ ꓟꓽ ꓙꓳ ꓒꓵꓽ ꓢꓴ ꓔꓯ ꓦꓵꓻ ꓙˍ ꓟ ꓢꓲ ꓟꓽ ꓞꓲ ꓬꓲ ꓤ ꓬꓲ ꓠꓱ ꓔꓯ ꓠꓽ ꓕꓲ ꓚꓱꓹ ꓟꓽ ꓥ꓿ ꓕꓲ ꓚꓱꓹ ꓗꓪ ꓚꓳꓸ ꓠꓲ ꓣꓳ ꓗꓪ ꓚꓳꓸ ꓟꓽ ꓐ ꓡ ꓟꓲ ꓣꓳ ꓤ ꓣꓳ ꓠꓱ ꓗꓪ ꓚꓳꓸ ꓕꓲ ꓡꓰ ꓔꓲ ꓛꓵꓽ ꓓꓯ ꓠꓹ ꓪꓳ ꓫꓬꓼ ꓐꓷ꓿ ꓕꓱ ꓟ ꓠꓬ ꓪꓴꓸ ꓟ ꓣꓳꓽ ꓙꓲ-ꓢꓴ ꓢꓷꓸ ꓔ ꓠꓽ ꓔ ꓓꓴ ꓟ ꓥꓳ ꓥ꓿ ꓪꓴ-ꓢ ꓤ ꓠꓲ ꓠꓯꓹ ꓛꓳ ꓑꓳꓸ ꓠꓲ ꓟꓽ ꓞꓰꓼ ꓡ꓿ ꓮ ꓡꓲ ꓖꓶ ꓗ ꓑꓳꓸ ꓔꓲ ꓓꓯ ꓡ ꓥ ꓐꓯ ꓓꓴ ꓟ ꓣꓳꓽ ꓖꓶ ꓕꓱ ꓡꓱ ꓟꓳꓻ ꓓꓴ ꓟ ꓥꓳ꓿ ꓪꓴ-ꓢ ꓤ ꓠꓱ ꓥ ꓕꓽ ꓠꓽ ꓠꓲ ꓮ ꓡꓲ ꓖꓶ ꓠꓲ ꓪꓴ-ꓢ ꓬꓲ ꓟꓲ ꓓꓳꓽ ꓔꓲ ꓟꓳꓸ ꓖꓶ ꓠꓹ ꓟ ꓪꓴ-ꓢ ꓬꓲ ꓤ ꓠꓱ ꓕꓲ ꓟ ꓟ ꓮ ꓡꓲ ꓖꓶ ꓗ ꓑꓳꓸ ꓓꓯ ꓡ ꓟꓽ ꓓ ꓕꓽ ꓖꓶ ꓠꓲ ꓗꓷ ꓪꓴꓸ ꓟ ꓖꓶ ꓪꓴ-ꓢ ꓗꓹ ꓛꓲ ꓓꓴ ꓔꓬ ꓟꓽ ꓥ ꓐꓷˍ ꓥꓳ ꓐꓯ ꓥ ꓡ ꓕꓱ ꓡꓱ ꓓꓴ ꓥ ꓓꓴꓽ ꓙ ꓥ꓿ ꓖꓳ ꓠꓬꓲ ꓠꓲꓹ ꓟ ꓕꓽ ꓙꓬ ꓡꓰ ꓮ ꓡꓲ ꓔ ꓡꓰ ꓔ ꓪꓴ-ꓢ ꓠꓯꓸꓼ ꓗꓪ ꓗꓴꓸ ꓕꓱ ꓕꓲ ꓝꓲꓸ ꓗꓪ ꓱ-ꓓ-ꓣꓷ ꓟꓲ ꓔ ꓟ 12 ꓦ 13 ꓠꓬꓲ ꓗꓪ ꓪ ꓔꓲ ꓕꓵꓼ ꓪ ꓐꓰ ꓙꓵꓽ ꓚꓱꓹ ꓔꓯ ꓛꓳ ꓬꓰ ꓠꓹ ꓟ ꓛꓴꓽ ꓙꓳ ꓢꓴ ꓐꓴ ꓡꓰ ꓬꓴ-ꓔ ꓡ ꓞꓳ ꓔꓯ ꓙꓵꓽ ꓟꓶ ꓡꓰ ꓠꓹ ꓟ ꓥꓳ ꓡꓳꓸ ꓔꓬ ꓟ ꓦꓬꓼ ꓠꓬꓲ ꓥ ꓡꓳ꓿ ꓖꓳ ꓡꓱ ꓥ ꓟꓲ ꓖꓳ ꓕꓲ ꓦꓬꓼ ꓠꓬꓲ ꓠꓬ ꓬꓴ-ꓔ ꓡ ꓞꓳ ꓐꓴ ꓐꓱ ꓶ ꓬꓲ ꓪꓽ ꓔꓯ ꓠꓲꓹ ꓜꓳ ꓢꓴ ꓐꓴ ꓔꓯ ꓙꓵꓽ ꓟꓶ ꓡꓰˍ ꓟ ꓦꓬꓼ ꓠꓬꓲ ꓑꓶꓸ ꓡꓰꓳ꓿ ꓪꓴ-ꓢ ꓠꓲ ꓣꓴ ꓒꓳꓹ ꓩꓴ ꓡ ꓕꓯ ꓡ ꓞꓳ ꓠꓲ ꓗꓽ ꓟꓽ ꓠ꓿ 12 ꓦ 13 ꓠꓬꓲ ꓟ ꓔꓯ ꓠꓯ ꓬꓲ-ꓢꓷ-ꓡꓰ ꓔꓯ ꓠꓬꓲꓸ ꓢꓰꓼ ꓓꓴ ꓥꓳ ꓢꓰꓼ ꓩꓴ ꓓꓴ ꓥꓳ ꓐꓰ ꓓꓵꓽ ꓙˍ ꓥ ꓟꓲ ꓪꓴ-ꓢ ꓡꓰ ꓒꓳꓹ ꓩꓴ ꓡ ꓢꓲ ꓠꓲ ꓛꓴꓽ ꓙꓳ ꓢꓴ ꓔꓯ ꓧꓪꓸ ꓡꓰˍ ꓟ ꓦꓬꓼ ꓠꓬꓲ ꓪꓴ-ꓢ ꓡꓰ ꓑ ꓩꓴ ꓡ ꓪ ꓐꓰ ꓢꓲꓽ ꓫꓬ ꓕꓳ ꓶ ꓗꓪ ꓐꓳ ꓔ꓿ ꓖꓳ ꓡꓱ ꓥ ꓟ ꓑꓶꓸ ꓓꓴ ꓞꓳ ꓤ ꓚꓴꓽ ꓬꓲꓹ ꓮ ꓠꓬ ꓓꓶꓽ ꓗꓴˍ ꓟꓲ ꓬꓲ ꓟꓶꓽ ꓢꓰꓼ ꓢꓴ ꓠꓬ ꓪꓴ-ꓢ ꓥꓳ꓿ ꓖꓳ ꓠꓬꓲ ꓪꓴ-ꓢ ꓔꓯ ꓪꓽ ꓪꓴꓽ ꓘꓳꓹ ꓢꓲ ꓣꓳ ꓢꓯꓸ ꓔꓬ ꓕꓯ ꓮ ꓡꓲ ꓥ ꓟꓲ ꓪꓴ-ꓢ ꓬꓲ ꓤ ꓬꓲ ꓠꓱ ꓐꓴ ꓠꓬ ꓬꓲ ꓓꓽ ꓟ ꓫꓳ ꓡꓰ ꓚꓱꓹ ꓟꓽ ꓙꓳ꓿ ꓡꓰ ꓖꓶ ꓧꓪꓸ ꓡꓰ ꓚꓱꓹ ꓔꓲ ꓥ ꓪ꓿ ꓬꓴ-ꓔ ꓡ ꓞꓳ ꓐꓴ ꓠꓬ ꓬꓲ ꓪꓽ ꓔꓯ ꓠꓲꓹ ꓜꓳ ꓢꓴ ꓐꓴ ꓔꓯ ꓧꓪꓸ ꓡꓰꓳ꓿ ꓬꓴ-ꓔ ꓡ ꓞꓳ ꓐꓴ ꓠꓬ ꓬꓲ ꓪꓽ ꓔꓯ ꓠꓻ ꓡꓰ ꓝꓲ ꓠꓹ ꓟ ꓚꓱꓹ ꓧꓪ ꓢꓴ ꓐꓴ ꓔꓯ ꓣꓴ ꓠꓹ ꓟ ꓪ ꓔꓲ ꓵ ꓧ ꓫꓴ ꓗꓴꓷꓼ ꓫꓴ ꓗꓪ ꓟ ꓡꓳ ꓒꓱ ꓥ ꓕ ꓑꓳꓸ ꓗꓪ ꓜꓲꓼ ꓡꓯꓼ ꓧꓪ ꓡꓳ꓿ ꓬꓲ ꓪꓽ ꓟꓲꓽ ꓙꓬ ꓗꓪ ꓔꓳꓹ ཚ ꓘꓴ ꓢꓴ ꓕꓲ ꓣꓳˍ ꓟꓲ ꓟꓽ ꓙꓳ꓿ ꓮ ꓡꓲꓳ ꓐꓯ ꓠꓬ ꓬꓲ ꓪꓽ ꓔꓯ ꓙꓳˍ ꓟ ꓞꓳ ꓫꓵꓽ ꓥ ꓕ ꓑꓳꓸ ꓕꓯꓽ ꓢꓲ ꓗꓪ ꓬꓯꓼ ꓡꓳ꓿ ꓠꓴ ꓮ ꓠꓬ ꓢꓯꓼ ꓡꓰ ꓢꓯꓼ ꓙꓳ꓿ ꓮ ꓠꓬ ꓪꓽ ꓡꓰ ꓪꓽ ꓠꓬꓲ ꓮ ꓠꓬ ꓟꓬꓽ ꓡꓰ ꓟꓬꓽ ꓙꓳˍ ꓟ ꓠꓲꓹ ꓟ ꓑ ꓙꓳ ꓡ ꓕꓽ ꓠꓲ ꓔꓴ ꓟꓽ ꓑꓶꓸ꓾ ꓪꓴꓸ ꓓꓵ ꓥ ꓟꓽ ꓑꓶꓸ꓿ ꓪꓴꓸ ꓡꓰ ꓪꓴ-ꓢ ꓠꓲ ꓙꓳˍ ꓟ ꓬꓲ ꓠꓲꓹ ꓟ ꓗꓪ ꓧꓳꓽ ꓖꓶ ꓢꓲ ꓠꓲ ꓕꓲ ꓫꓵꓽ ꓟꓽ ꓥ ꓢꓴ ꓤ ꓠꓱ ꓕꓲ ꓣꓳˍ ꓔꓯ ꓖꓶ ꓛꓲ ꓡꓶꓽ ꓛꓲ ꓡꓶꓽ ꓙꓳ ꓫꓵꓽ ꓡ ꓓꓴ ꓟ ꓪꓴ-ꓢ ꓡꓰ ꓬꓲ ꓠꓲꓹ ꓟ ꓠꓯꓸꓼ ꓗꓪ ꓑꓶꓸ ꓡꓰ ꓢ ꓥ ꓐꓯˍ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓦꓬꓼ ꓠꓬꓲ ꓗꓪ ꓥ ꓟꓲ ꓮꓽ ꓠꓱ ꓪꓴ-ꓢ ꓟꓲ ꓕꓱ ꓟ ꓥꓳ꓾ ꓠꓬꓲꓸ ꓟꓲ ꓕꓱ ꓟ ꓥ꓿ ꓣꓳ ꓠꓬ ꓪꓴ-ꓢ ꓤ ꓠꓱ ꓥ ꓕꓯ ꓟꓴꓽ ꓗꓪ ꓚꓰꓼ ꓟꓲ ꓠꓯ ꓚꓰꓼ ꓢꓴ ꓬꓲ ꓤ ꓬꓲ ꓠꓱ ꓥ ꓕꓯ ꓠꓽ ꓠꓲ ꓠꓲꓹ ꓪꓴꓽ ꓓꓴ ꓙꓳˍ꓿ ꓮ ꓡꓲꓳ ꓐꓯ ꓠꓬ 2 ꓕꓲ-ꓟꓳ-ꓕꓲ-ꓪꓴ ꯊꓳꓼ ꓶ 1 ꓕꓱ 7 ꓝꓲ ꓗꓪ ꓪꓴ-ꓢ ꓡꓰ ꓣꓳ ꓔꓯ ꓙꓳ ꓠꓲꓹ ꓖꓶ ꓔ ꓟ ꓟꓽ ꓥ꓾ ꓣꓳ ꓔꓯ ꓠꓽ ꓠꓲꓹ ꓪꓴꓽˍ ꓟ ꓐꓰ ꓚꓲ ꓛꓬ ꓔꓯ ꓙꓵꓽ ꓐ ꓡ ꓟ ꓦ ꓖꓶ ꓔ ꓥ ꓙꓳ꓿ ꓮ ꓡꓲ ꓗꓹ ꓟ ꓑꓶꓸ ꓓꓴ ꓤ ꓠꓱ ꓕꓱ ꓔꓯ ꓐꓯ ꓡꓯꓽ ꓘꓳˍ ꓕꓯ ꓙꓳꓽ ꓟꓽ ꓢꓷꓸ ꓠꓲꓹ ꓢꓪꓸ ꓢꓴ ꓣꓱꓽ ꓜꓴ ꓟ ꓣꓳ ꓡꓲ ꓢꓴ ꓤ ꓠꓱ ꓣꓱꓽ ꓜꓴ ꓟ ꓕꓱ ꓡꓱ ꓔ꓿ ꓐꓶꓻ ꓬꓰ ꓤ ꓠꓱ ꓔꓯ ꓮꓽ ꓘꓶꓹ ꓙꓳˍ ꓮꓽ ꓘꓶꓹ ꓫꓸ ꓔꓳˍ꓿ ꓮꓸ ꓫꓵ ꓡꓰ ꓫꓸ ꓔꓳ ꓟꓽ ꓦ ꓡꓱ ꓢꓴ ꓔꓯ ꓢꓲ ꓠꓲ ꓪꓴ-ꓢ ꓤ ꓠꓱ ꓟ ꓫꓸ ꓔꓳ ꓠꓬꓲ ꓣꓱꓽ ꓠꓯ ꓕꓱ ꓟ ꓪꓴꓸ ꓔꓲ ꓑ ꓬꓲ ꓪ꓿ ꓣꓳ ꓠꓽ ꓚꓰꓼ ꓢꓴ ꓪꓴ-ꓢ ꓬꓲ ꓤ ꓠꓱ ꓥ꓿ ꓖꓳ ꓡꓱ ꓠꓬꓲ ꓮꓸ ꓫꓵ ꓫꓸ ꓔꓳ ꓓꓴ ꓟꓽ ꓙꓳˍ ꓐꓯ ꓓꓴ ꓟ ꓤ ꓠꓱ ꓕꓱ ꓔꓯ ꓢꓯꓼ ꓖꓶˍ ꓓꓴ ꓟ ꓪꓴꓸ ꓡꓰ ꓢꓯꓼ ꓖꓶˍ ꓢ ꓠꓯ ꓣꓳ ꓠꓽ ꓡꓲ ꓢꓴ ꓥꓳꓽ ꓡꓰ ꓢꓲ ꓐꓶꓻ ꓬꓰ ꓥꓳꓽ ꓡꓰ ꓢꓲ ꓬꓲ ꓪꓽ ꓠꓽ ꓐꓶꓻ ꓬꓰ ꓥꓳꓽ ꓕꓲ ꓫꓵꓽ ꓣꓳ ꓬꓲ ꓓꓳꓽ ꓪ ꓓꓯꓽ ꓢ ꓣꓳ ꓔꓲ ꓓꓻ ꓢ ꓠꓯ ꓪꓴꓸ ꓠꓬꓲ ꓮꓸ ꓫꓵ ꓫꓸ ꓔꓳ ꓣꓳ ꓠꓬꓲ ꓣꓳ ꓓꓴ ꓟꓽ ꓥ꓿ ꓪꓴ-ꓢ ꓤ ꓠꓱ ꓠꓽ ꓟꓴꓽ ꓗꓪ ꓟꓲ ꓠꓯ ꓚꓰꓼ ꓢꓴ ꓬꓲ ꓤ ꓬꓲ ꓠꓱ ꓐꓯ ꓔꓬ ꓢꓲ ꓠꓲ ꓠꓲꓽ ꓤ ꓠꓱ ꓟꓽ ꓦ ꓡꓱ ꓢꓴ ꓕꓲ ꓘꓪ ꓕꓲ ꓡꓰ ꓐꓰ ꓵ ꓡꓰˍ ꓟ ꓠꓽ ꓮ ꓡꓲ ꓥ ꓟꓲ ꓪꓴ-ꓢ ꓠꓽ ꓗꓹ ꓛꓲ ꓓꓴ ꓟꓽ ꓥ꓿ ꓥ ꓤ ꓠꓱ ꓟ ꓕꓱ ꓟ ꓞꓳ ꓛꓲ ꓞꓳ ꓖꓴ ꓕꓲ ꓣꓳ ꓐꓷ ꓮꓸ ꓫꓵ ꓟꓽ ꓥ꓿ ꓕꓲ ꓠꓬꓽ ꓔꓲ ꓔꓳ ꓫꓵꓽ ꓠꓽ ꓐꓯ ꓓꓴ ꓟ ꓪꓴꓸ ꓡꓰ ꓗ ꓡ ꓪꓴ ꓫꓵꓽ ꓥ꓿ ꓖꓳ ꓡꓱ ꓥ ꓟ ꓑꓶꓸ ꓓꓴ ꓣꓳ ꓠꓬ ꓮ ꓡꓲ ꓥ ꓡꓰ ꓥ ꓥꓪ ꓠꓴꓽ ꓥꓳ ꓡꓳꓸ ꓔꓬ ꓟ ꓥꓪ ꓠꓴꓽ ꓪꓴ-ꓢ ꓠꓬ ꓟꓴꓽ ꓗꓪ ꓚꓰꓼ ꓟꓲ ꓠꓯ ꓚꓰꓼ ꓢꓴ ꓪꓽ ꓠꓬꓲ ꓖꓳ ꓡꓱ ꓢꓴ ꓬꓲ ꓤ ꓬꓲ ꓠꓱ ꓥ꓿ ꓮ ꓟꓶ ꓕꓱ ꓡꓰ ꓔ ꓥ ꓟꓲ ꓧꓪꓽ ꓖꓳ ꓓꓱ ꓕꓲ ꓫꓵꓽ ꓗꓪ ꓔꓲ ꓔ ꓥ ꓟꓲ ꓥꓪ ꓠꓴꓽ ꓪꓴ-ꓢ ꓔꓯ ꓠꓬ ꓥꓪ ꓠꓴꓽ ꓟꓽ ꓩꓴ ꓗꓷ꓿ ꓮ ꓡꓲ ꓥ ꓟꓲ ꓕꓲ ꓠꓬꓲ ꓠꓬ ꓧꓪꓸ ꓡꓰˍ ꓥꓳ ꓐꓯ ꓠꓴ ꓟ ꓣꓳ ꓥ ꓟꓲ ꓕꓱ ꓡꓱ ꓥꓳ ꓡꓳꓸ ꓓꓴ ꓓꓽ ꓟ ꓙꓳ ꓫꓵꓽ ꓥ ꓐꓷ꓿ ꓬꓲ-ꓢꓷ-ꓡꓰ ꓐꓴ ꓠꓯꓸꓼ ꓗꓪ ꓥ ꓟꓲ ꓟꓬꓽˍ ꓟ ꓞꓳ ꓫꓵꓽ ꓓꓽ ꓟ ꓮꓽ ꓙꓵ ꓠꓬ ꓬꓲ ꓪꓽ ꓔꓯ ꓙꓳ ꓡ ꓖꓴ ꓢꓲ ꓠꓲ ꓬꓲ-ꓢꓷ-ꓡꓰ ꓐꓴ ꓟꓲꓽ ꓙꓬ ꓗꓪ ꓛꓲ ꓝꓲꓸ ꓖꓶ ꓡ ꓠ ꓗꓷ ꓡꓰˍ ꓟ ꓠꓬ ꓮꓽ ꓟ ꓡꓰ ꓬꓰˍ ꓡ꓾ ꓪꓴ-ꓢ ꓡꓰ ꓬꓰˍ ꓟ ꓥ ꓪ ꓐꓰ ꓢꓷ ꓪ ꓓꓻˍ ꓡꓳ꓿ ꓗꓴꓸ ꓕꓱ ꓢ ꓝꓲꓸ ꓠꓯꓸꓼ ꓗꓪ ꓢ ꓝꓲꓸ ꓗꓪ ꓵˍ ꓠꓲ ꓝꓮꓲ ꓠꓬ ꓗꓴꓷꓼ ꓫꓴ ꓙꓵꓽ ꓒ ꓓꓽ ꓟ ꓐꓴˍ ꓐꓰ ꓢꓲꓽ ꓒ ꓐꓴˍ ꓐꓰ ꓪ ꓔꓲꓸ ꓟꓲꓽ ꓬꓰ ꓢꓴ ꓢꓲꓽ ꓒ ꓮꓽ ꓙꓵˍ ꓟꓲ ꓬꓴ-ꓔ ꓡ ꓞꓳ ꓐꓴ ꓔꓯ ꓬꓰ ꓙˍ ꓡꓳ꓿ ꓮ ꓡꓲꓳ ꓐꓯ ꓠꓬ ꓟ-ꓓꓱ-ꓘꓶ ꓔꓯ ꓙꓳˍ ꓟ ꓬꓲ ꓪꓽ ꓕꓯꓽ ꓢꓲ ꓗꓪ ꓬꓯꓼ ꓡꓺꓳ꓿ ꓬꓴ-ꓔ ꓡ ꓞꓳ ꓔꓯ ꓬꓲ ꓛꓳ ꓞꓰꓹ ꓝꓲ ꓡꓯ ꓐꓯ ꓠꓴ ꓟ ꓠꓽ ꓠꓲ ꓟꓽ ꓥ ꓢꓴ ꓪ꓿ ꓮ ꓡꓲ ꓠꓴ ꓪꓽ ꓮ ꓗꓪ ꓢꓰꓼ ꓠ ꓮ ꓡꓲ ꓟ ꓔꓯ ꓢꓰꓼ ꓠ ꓔ ꓥ ꓥ ꓠꓴ ꓖꓶ ꓔ ꓙ ꓠꓲ ꓐꓯ ꓓꓴ ꓟ ꓔ ꓙ ꓢꓴ ꓢꓲ ꓒꓬꓱꓼ ꓡꓳ ꓙꓳ꓿ ꓬꓴ-ꓔ ꓡ ꓞꓳ ꓔꓯ ꓔ ꓙ ꓢꓴ ꓪꓴ-ꓢ ꓡꓰ ꓛꓴꓽ ꓙꓳ ꓢꓴ ꓔꓯ ꓠꓬ ꓔ ꓙ ꓠꓹ ꓟ ꓣꓳ ꓛꓳꓽ ꓒꓯꓹ ꓪꓽ ꓡ ꓠꓹ ꓟ ꓪꓴ-ꓢ ꓡꓰ ꓠꓲꓹ ꓟ ꓠꓯꓸꓼ ꓗꓪ ꓒꓬꓱꓼ ꓡ ꓝꓲˍ꓿ ꓠꓬꓲ ꓟꓲ ꓕꓲ ꓧꓪꓹ ꓕꓲ ꓧꓪꓹ ꓣꓳ ꓠꓲꓹ ꓘꓪ ꓟꓽ ꓫꓵˍ ꓟ ꓬꓲ ꓫꓵꓽ ꓬꓲ ꓙꓵꓽ ꓬꓲ ꓕꓳ ꓶ ꓟꓽ ꓙꓳ ꓠꓬꓲ ꓠꓲꓹ ꓟ ꓫꓸ ꓫꓸ ꓠꓯꓹ ꓪ ꓠꓬꓲ ꓣꓳ ꓔꓯ ꓓꓻ ꓬꓲ ꓔ ꓙ ꓢꓴ ꓟ ꓓꓳ ꓡ ꓥꓳ꓿ ꓪꓴ-ꓢ ꓠꓲ ꓝꓲ ꓩꓴ ꓡ꓿ ꓥꓪ ꓠꓴꓽ ꓖꓶ ꓬꓲ ꓕꓳ ꓶ ꓟꓽ ꓙꓳ ꓧꓶꓸ ꓕꓯ ꓟ ꓦꓬꓼ ꓠꓬꓲ ꓠꓯꓸꓼ ꓗꓪ ꓗꓯꓼ ꓑ ꓔꓳꓸ ꓗꓪ ꓮꓽ ꓗꓪ ꓗꓳ ꓡꓰ ꓠꓲ ꓮꓽ ꓘꓶꓻ ꓙꓴ ꓪꓴꓸ ꓡꓰ ꓕꓯ ꓡꓱ ꓡꓱ ꓙꓳ ꓠꓬꓲ ꓫꓵꓽ ꓥꓳ꓿ ꓖꓳ ꓡꓱ ꓔꓺꓳ꓿ ꓖꓳ ꓡꓱ ꓥ ꓟꓲ ꓥ ꓥ ꓟꓽ ꓥ ꓣꓳ ꓞꓱꓹ ꓕꓲ ꓫꓵꓻ ꓓꓳ ꓕꓲ ꓟ ꓝꓲ ꓪꓴꓽ ꓗ ꓡ ꓐꓳ ꓢꓲ ꓪꓴ-ꓢ ꓠꓲ ꓪꓴꓸ ꓡꓰ ꓓꓵꓽ ꓙ ꓛꓲ ꓡ ꓝꓲ ꓢꓲ ꓠꓲ ꓪꓴꓸ ꓟ ꓧꓳꓽ ꓙꓳ ꓤ ꓠꓽ ꓮꓸ ꓫꓵ ꓡꓰ ꓐꓯ ꓓꓴ ꓟꓽ ꓙꓳ꓿ ꓪꓴꓸ ꓡꓰ ꓔꓳꓸ ꓫꓵꓽ ꓖꓶ ꓬꓲ ꓓꓯꓹ ꓓꓳ ꓡꓳ ꓫꓬꓼ ꓠꓯ ꓪꓴ-ꓢ ꓠꓲ ꓮꓽ ꓟꓬ ꓣꓳ ꓫꓵꓽ ꓣꓳ ꓘꓳ ꓕꓲ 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 ꓚ ꓝꓲ ꓡꓳ ꓫꓬꓼ ꓠꓯ ꓪꓴꓸ ꓡꓰ ꓔ ꓢꓲ ꓠꓲ ꓬꓲ ꓐꓽ ꓪ ꓡ ꓥꓳ ꓐꓰ ꓠꓽ ꓮ ꓡꓲ ꓟ ꓡꓰ ꓟꓽ ꓙꓳ꓾ ꓧꓪꓽ ꓕꓴ ꓡꓰ ꓟꓽ ꓙꓳ꓾ ꓮꓸ ꓫꓵ ꓡꓰ ꓟꓽ ꓙꓳ꓾ ꓥꓳ ꓡꓳꓸ ꓓꓴ ꓟꓽ ꓙꓳ꓾ ꓛꓳꓽ ꓞꓲ ꓘꓳ ꓡꓳ ꓕꓽ ꓢꓲ ꓬꓲ ꓐꓽ ꓪ ꓚꓰꓼ ꓠ ꓑ ꓐꓯ ꓠꓴ ꓟ ꓕꓱ ꓡꓱ ꓔ ꓪꓳ ꓫꓵꓽ ꓥꓳ꓿ ꓖꓳ ꓡꓱ ꓥ ꓟꓲ ꓪꓴ-ꓢ ꓡꓰ ꓬꓰ ꓡ ꓔ ꓠꓽ ꓬꓲ ꓟꓬ ꓟꓽ ꓘꓳ ꓗꓪ ꓙꓳ ꓓꓯ ꓡ ꓢꓲ ꓠꓲ ꓜꓲꓹ ꓠꓵ ꓐꓯ ꓠꓲ ꓪꓴꓸ ꓟ ꓠꓲ ꓩꓴ ꓗꓽ ꓡ ꓕꓽ ꓦ ꓐ ꓢ ꓟ ꓡꓲ ꓟꓽ ꓛꓲ ꓕꓽ ꓖꓯ ꓬꓲ ꓐꓽ ꓪ ꓓꓶꓽ ꓡꓰ ꓐꓯ ꓕꓽ ꓡꓰ ꓧꓪꓽ ꓕꓴ ꓒ ꓔꓯ ꓠ ꓠꓬꓲ ꓡꓰ ꓧꓪꓽ ꓕꓴ ꓒ ꓬꓲ ꓐꓽ ꓪ ꓓꓶꓽ ꓡꓰ ꓙꓳ ꓠꓴ ꓖꓶ ꓡꓰ ꓟ ꓬꓲ ꓢꓯꓼ ꓢꓯꓼ ꓓꓴ ꓟ ꓐꓯ ꓕꓽ ꓠꓽ ꓚꓲ ꓫꓵꓽ ꓥ ꓟꓽ ꓚꓰꓼ ꓪ ꓥ ꓡꓰ ꓟꓽ ꓢꓷꓸ ꓟ ꓐꓯ ꓑ ꓡ ꓟ ꓠꓲ ꓘꓴ ꓕꓽ ꓢꓲ ꓠꓲ ꓡ ꓠ ꓗꓹ ꓬꓳ꓿ ꓪꓴꓸ ꓡꓰ ꓔꓳꓸ ꓫꓵꓽ ꓥꓳ꓿ ꓬꓲ ꓟꓬ ꓟꓽ ꓘꓳˍ ꓟ ꓗꓪ ꓪꓴ-ꓢ ꓡꓰ ꓙꓽ ꓖꓶ ꓡ ꓕꓽ ꓥꓪ ꓠꓴꓽ ꓟꓲ ꓕꓱ ꓡꓱ ꓒꓬꓱꓼ ꓡ꓾ ꓕꓱ ꓡꓱ ꓒꓬꓱꓼ ꓡ ꓗꓷ ꓗꓸ ꓠꓯ ꓕꓱ ꓗꓪ ꓕꓲ ꓟꓳꓽ ꓠꓬꓹ ꓢꓴ ꓠꓽ ꓲ-ꓓꓲ-ꓬ ꓟꓵꓽ ꓐꓱ ꓫꓬꓼ ꓟꓬꓹ ꓘꓳ ꓟꓽ ꓘꓴ꓾ ꓲ-ꓓꓲ-ꓬ ꓟꓵꓽ ꓡꓰ ꓠꓬꓲꓽ ꓧꓶꓸ ꓛꓲ꓾ ꓧꓶꓽ ꓟꓵꓽ ꓡꓰ ꓛꓲ꓾ ꓡꓳꓽ ꓬꓲꓼ ꓟꓵꓽ ꓡꓰ ꓛꓲ꓾ ꓙꓱꓽ ꓦꓲ ꓡꓰ ꓮ ꓑ ꓢ ꓞꓲ ꓟꓽ ꓜꓶꓽ ꓠꓬꓲ ꓪ ꓥ ꓟꓲ ꓪꓴ-ꓢ ꓡꓰ ꓕꓱ ꓡꓱ ꓬꓰ ꓡ ꓟ꓿ ꓕꓱ ꓡꓱ ꓬꓰ ꓡ ꓟ ꓓꓯꓽ ꓢꓲ ꓗꓪ ꓔꓬ ꓚꓱꓹ ꓙꓳ ꓚꓱꓹ ꓮꓽ ꓙꓵ ꓗꓪ ꓥ ꓟꓲ ꓢꓴ ꓠꓯꓸ ꓘꓪ ꓔꓬ ꓟꓽ ꓞꓰꓻ ꓡ ꓟ꓿ ꓮ ꓡꓲꓳ ꓐꓯ ꓠꓬ ꓪꓴ-ꓢ ꓤ ꓠꓱ ꓔꓯ ꓠꓽ ꓬꓲ ꓪꓴꓸ ꓠꓽ ꓗꓶꓸ ꓪꓴꓽ ꓧꓹ ꓪ ꓡꓰ ꓗꓸ ꓖꓶ ꓠꓲ ꓕꓲ ꓡꓲ ꓕꓲ ꓛꓵꓽ ꓡꓳꓹ ꓫꓬꓼ ꓐꓷ ꓐꓯ ꓠꓴ ꓟ ꓥꓪ ꓖꓶ ꓠꓲ ꓕꓲ ꓔꓳꓹ ꓜꓳꓽ ꓦ ꓥ꓿ ꓕꓲ ꓔꓳꓹ ꓜꓳꓽ ꓟ ꓑꓶꓸ ꓓꓴ ꓬꓲ ꓐꓽ ꓪ ꓡꓰ ꓔ ꓑꓳꓸ ꓟ ꓟꓴꓽ ꓒꓴ ꓜꓽ ꓗꓹ ꓓꓴ ꓟ ꓠꓬꓲꓸ ꓟꓲ ꓗꓪ ꓛꓲ ꓜꓽ ꓠꓬꓹ ꓥꓳ ꓕꓱ꓿ ꓮ ꓡꓲ ꓪꓴ-ꓢ ꓠꓽ ꓮ ꓡꓲ ꓥ ꓟꓲ ꓕꓲ ꓧꓪꓸ ꓧꓪ ꓬꓲ ꓐꓽ ꓪ ꓡ ꓓꓴ ꓟ ꓔꓯ ꓖꓶ ꓪꓽ ꓖꓶ ꓟꓽ ꓘꓴ ꓣꓴ ꓟꓽ ꓥ ꓠꓽ ꓥ ꓦꓲ ꓢꓴ ꓟꓽ ꓢꓲ ꓘꓴ ꓧꓪ ꓥ ꓥ ꓘꓴ ꓞꓯꓼ ꓟꓽ ꓙꓳ ꓠꓯ ꓗꓷ ꓟꓽ ꓪ ꓡ ꓪꓴꓸ ꓕꓲ ꓐꓴꓽ ꓘꓴ ꓧꓪ ꓟꓵ ꓮꓳ ꓓꓽ ꓪꓴꓸ ꓡꓰ ꓪꓴ-ꓢ ꓠꓽ ꓬꓲ ꓝꓲꓸ ꓛꓲ ꓡ ꓕꓽ ꓣꓳ ꓐꓱ ꓟ ꓕꓲ ꓓꓰꓸ ꓙꓽ ꓖꓶ ꓚꓬ ꓐꓷ ꓥ꓿ ꓪꓴꓸ ꓡꓰ ꓥ ꓟ ꓑꓶꓸ ꓓꓴ ꓠꓬꓲꓸ ꓟꓲ ꓕꓲ ꓗꓪ ꓠꓬꓲ ꓤ ꓠꓬꓲ ꓟ ꓐꓴ ꓢ ꓤ ꓢ ꓟ ꓐꓴ ꓥ ꓟꓲ ꓔꓬ ꓫꓸ ꓟ ꓦꓬꓼ ꓠꓬꓲ ꓮꓸ ꓔꓲ ꓗꓳꓸ ꓪ ꓥ ꓟꓲ ꓠꓲꓹ ꓟ ꓕꓽ ꓙꓬ ꓡꓰ ꓝꓲ꓿ ꓪꓴ-ꓢ ꓠꓬ ꓛꓴꓽ ꓙꓳ ꓢꓴ ꓔꓯ ꓥ ꓟꓲ ꓔ ꓙ ꓢꓴ ꓒꓬꓱꓼ ꓡ ꓝꓲ ꓗꓴ꓾ ꓣꓳ ꓔꓯ ꓠꓬꓲ ꓐꓴ ꓢꓴ ꓠꓲꓹ ꓜꓳ ꓢꓴ ꓔꓯ ꓥ ꓟꓲ ꓔ ꓙ ꓢꓴ ꓗꓷ ꓡ ꓝꓲ ꓗꓴ ꓥ ꓐꓯ ꓓꓴ ꓟ ꓔꓯ ꓢꓲ ꓥ ꓪ꓿ ꓛꓴꓽ ꓙꓳ ꓢꓴ ꓠꓬ ꓣꓳ ꓔꓯ ꓬꓰ ꓙ ꓢꓴ ꓒꓬꓱꓼ ꓡꓳ ꓐꓯˍ ꓟ ꓠꓬ ꓢ ꓝꓲꓸ ꓗꓪ ꓥ ꓪ꓿ ꓝꓮꓲ ꓗꓴꓸ ꓕꓱ ꓡꓲ ꓞꓲ ꓮ ꓡꓲꓳ ꓐꓯ ꓠꓬ ꓟ-ꓓꓱ-ꓘꓷ ꓡꓰ ꓪ ꓔꓲ ꓦꓲ ꓗꓪ ꓪꓴꓽˍ ꓟ ꓒꓬꓱꓼ ꓡ ꓠꓬꓲ ꓬꓲ ꓟꓲ ꓓꓳꓽ ꓠꓬ ꓗꓴꓷꓼ ꓫꓴ ꓥ ꓕ ꓑꓳꓸ ꓗꓪ ꓒꓬꓱ ꓙꓰꓳ꓿ ꓖꓳ ꓡꓱ ꓢꓲ ꓟ-ꓓꓱ-ꓘꓷ ꓠꓬ ꓟꓬꓽ ꓠꓬꓲ ꓟꓬꓽ ꓠꓬꓲ ꓪꓴꓽ ꓢꓴ ꓒꓬꓱꓼ ꓡ ꓝꓲꓳ꓿ ꓠꓬꓲ ꓟꓲ ꓪꓴ-ꓢ ꓔꓯ ꓙꓳ ꓒꓵꓽ ꓢꓴ ꓟ-ꓓꓱ-ꓘꓷ ꓮꓸ ꓫꓵ ꓪꓴꓸ ꓠꓬꓲ ꓕꓱ ꓡꓱ ꓪꓴꓽ ꓡ ꓠꓲꓹ ꓐꓯ ꓕꓽ ꓠꓽ ꓠꓲ ꓪꓴ-ꓢ ꓔꓯ ꓪꓴꓸ ꓓꓵ ꓗꓪ ꓚꓬꓹ ꓔ ꓟ ꓑꓶꓸ ꓓꓴ ꓪ ꓔꓲ ꓦꓲ ꓗꓪ ꓗꓹ ꓘꓶꓽ ꓦꓴ ꓠꓬꓹ ꓢꓴ ꓗꓷ ꓡꓰ ꓥ ꓟꓲ ꓖꓳ ꓗꓪ ꓧ ꓟꓶ ꓠꓷ ꓔꓯ ꓪꓴꓸ ꓓꓵ ꓟꓽ ꓕꓵꓼ ꓪꓴ-ꓢ ꓔꓯ ꓠ ꓐꓽ ꓕꓲ ꓚꓬꓹ ꓔ ꓟ ꓑꓶꓸ ꓓꓴ ꓕꓱ ꓡꓱ ꓪꓴꓽ ꓡ ꓫꓬꓹ ꓐꓷ꓿ ꓮ ꓟꓶ ꓮꓽ ꓠꓱ ꓗꓪ ꓟ ꓓ-ꓠꓲ-ꓡꓲ ꓐꓴ ꓥ ꓠꓬ ꓬꓲ ꓛꓳꓽ ꓒꓯꓹ ꓐꓴ ꓥ ꓟꓲ ꓖꓳ ꓡꓱ ꓥꓳ ꓟꓽ ꓥ꓿ ꓮꓸ ꓔꓳ ꓛꓴ ꓓꓴ ꓥ ꓐꓯ ꓓꓴ ꓟ ꓮꓸ ꓔꓳ ꓟ ꓓꓶꓽ ꓓꓶꓽ ꓧꓶꓸ ꓕꓯ ꓠꓬꓲ ꓟꓽ ꓞꓲ ꓫꓵꓽ ꓩꓴꓸ ꓓꓴ ꓞꓻ ꓡ ꓠ ꓠꓱ-ꓐꓴ-ꓘꓹ-ꓠꓲ-ꓤ ꓠꓲ ꓙꓽ ꓖꓶ ꓔ ꓪ꓿ ꓮ ꓕꓽ ꓡꓰ ꓔ ꓮ ꓡꓲ ꓫꓵꓽ ꓡꓲ ꓫꓵꓽ ꓢꓯꓸ ꓡꓲ ꓢꓯꓸ ꓥꓪ ꓠꓴꓽ ꓪꓴ-ꓢ ꓮꓸ ꓫꓵ ꓠꓴ ꓠꓲꓽ ꓐꓬꓱꓽ ꓫꓵꓻ ꓐꓬꓱꓽ ꓔꓯ ꓪꓴꓸ ꓓꓵ ꓥ ꓠꓴꓽ ꓟꓽ ꓕꓵꓼ ꓕꓱ ꓡꓱ ꓣꓳ ꓕꓶꓻ ꓔ ꓤ ꓮꓸ ꓔꓳ ꓐꓬꓱꓽ ꓐꓰ ꓚꓬꓴ ꓓꓳ ꓡ ꓪ ꓜꓲ ꓪꓴꓽˍ ꓟ ꓗꓴꓷꓼ ꓫꓴ ꓙꓵꓽ ꓢꓴ ꓒꓬꓱꓼ ꓡ꓿ ꓕꓱ ꓡꓱ ꓔꓳ ꓫꓬꓼ ꓐꓷ ꓠꓲꓹ ꓖꓳꓽ ꓢꓴ ꓖꓶ ꓙꓳ ꓟꓽ ꓗꓹ ꓛꓲꓽ ꓢꓴ ꓖꓶ ꓮꓽ ꓟꓬꓹ ꓙꓳ ꓣꓳ ꓔꓯ ꓜꓻ ꓠꓬꓲ ꓢꓴ ꓖꓶ ꓙꓳ ꓫꓵꓽ ꓠꓬꓲ ꓢꓴ ꓖꓶ ꓙꓳ ꓪꓴꓸ ꓡꓰ ꓥ ꓟꓲ ꓕꓱ ꓟ ꓔꓯ ꓕꓶꓻ ꓕꓶꓻ ꓐꓰ ꓠꓲꓹ ꓟ ꓟꓽ ꓙꓬ ꓙꓬ ꓪꓴꓸ ꓗꓪ ꓗꓴꓸ ꓡ ꓕꓽ ꓠꓽ ꓠꓲ ꓮ ꓡꓲ ꓥ ꓟꓲ ꓣꓳ ꓐꓱ ꓶ ꓠꓬ ꓟꓽ ꓔꓲꓹ ꓡꓰ ꓟ ꓐꓰ ꓠꓲꓹ ꓘꓪ ꓫꓸ ꓟ ꓜꓶꓻ ꓦꓬꓼ ꓠꓬꓲˍ ꓟꓲ ꓗꓳ ꓪ ꓠꓽ ꓔ ꓥ ꓐꓯ ꓓꓴ ꓟ ꓔꓯ ꓢꓲ ꓖꓳ ꓡꓱ ꓥ ꓪ꓿ ꓗꓴꓸ ꓕꓱ ꓞꓲ ꓢ ꓞꓲ ꓥꓪꓽ ꓗꓪ ꓠꓹ ꓢꓯꓼ ꓠꓲ ꓖꓳ ꓕꓯ ꓵ-ꓢꓲ-ꓕꓱ ꓡꓰ ꓪ ꓔꓲ ꓠꓴ ꓠꓲꓹ ꓒꓴ ꓐꓷˍ ꓠꓬ ꓢ ꓖꓶ ꓕꓲ ꓠꓬꓲ ꓠꓬꓲꓸ ꓠꓬꓲ ꓟ ꓕꓵꓼ ꓪ ꓔꓯ ꓛꓳ ꓢꓲ ꓫꓴ-ꓫ ꓗꓪ ꓔꓬ ꓟ ꓬꓴ-ꓔ ꓡ ꓞꓳ ꓐꓴ ꓔꓯ ꓬꓲ ꓖꓶ ꓝꓲ ꓡꓯ ꓢꓰꓽ꓿ ꓖꓳ ꓡꓱ ꓢꓲ ꓧ ꓟꓶ ꓠꓷ ꓬꓲ ꓤ ꓞꓲ ꓫꓵꓸ ꓔꓯ ꓠꓬ ꓘꓶꓽ ꓛꓲ ꓬꓲꓻ ꓗꓴ ꓗꓪ ꓥꓴ ꓗꓷ ꓝꓲ꓿ ꓖꓳ ꓡꓱ ꓠꓬꓲ ꓪ ꓔꓲ ꓡꓰ ꓖꓳ ꓡꓱ ꓬꓰ ꓠꓹ ꓟ ꓕꓵꓼ ꓪ ꓖꓶ ꓗꓹ ꓡꓳ꓿ ꓕꓵꓼ ꓪ ꓕꓱ ꓟ ꓠꓬ ꓫꓴ-ꓫ ꓗꓪ ꓐꓰ ꓖꓶˍ ꓟ ꓥ ꓢꓲ ꓧ ꓟꓶ ꓠꓷ ꓬꓲ ꓤ ꓞꓲ ꓫꓵꓸ ꓔꓯ ꓘꓶꓽ ꓛꓲ ꓬꓲꓻ ꓘꓴ ꓗꓪ ꓥꓴ ꓗꓷꓳ ꓐꓯ ꓠꓲꓹ ꓫꓵˍ ꓟ ꓠꓬ ꓠꓲꓹ ꓜꓳ ꓢꓴ ꓔꓯ ꓠꓬ ꓪꓴ-ꓢ ꓡꓰ ꓟꓶꓽ ꓬꓲ ꓝꓸ꓿ ꓪꓴ-ꓢ ꓬꓲ ꓤ ꓬꓲ ꓠꓱ ꓔꓯ ꓗꓸ ꓧꓪ ꓠꓹ ꓟ ꓚꓴꓽ ꓬꓲꓹ ꓓꓶꓽˍ ꓕꓯ ꓣꓳ ꓤ ꓣꓳ ꓠꓱ ꓔꓯ ꓢ ꓘꓳꓼ ꓡꓲ ꓘꓳꓼ ꓡꓳ ꓓꓴ ꓟ ꓔꓯ ꓬꓲ ꓓꓯꓽ ꓢ ꓪꓴꓽ ꓢꓴ 10 ꓘꓳꓼ ꓛꓲ ꓟ ꓠꓲ ꓬꓲ ꓠꓸ ꓑꓳ ꓤ ꓫꓵꓸ ꓠꓲ ꓬꓳꓸ ꓞꓱꓻ ꓤ ꓔ ꓔ ꓚꓵꓹ ꓘꓴꓽ ꓠꓲ ꓕꓱ ꓡꓱ ꓬꓰ ꓕꓯ ꓬꓲ ꓐꓹ ꓐ ꓟꓹ ꓟ ꓟꓳꓻ ꓕꓯ ꓥ ꓤ ꓟ ꓔꓯ ꓡꓱ ꓫꓸ ꓟꓴ ꓗꓹ ꓐꓯ ꓥꓳ꓿ ꓠꓬꓲ ꓠꓹ ꓗꓹ ꓠꓲ ꓮꓽ ꓐꓽ ꓟ ꓮ ꓡꓲ ꓟ ꓡꓰ ꓟꓽ ꓐꓯ꓿ ꓮꓸ ꓫꓵ ꓪꓴꓸ ꓠꓬꓲ ꓖꓳ ꓡꓱ ꓬꓰ ꓡ꓾ ꓠꓴ ꓔꓯ ꓮꓸ ꓫꓵ ꓗꓷ ꓡꓰ ꓪ꓾ ꓮꓸ ꓫꓵ ꓑꓶꓸ ꓓꓴ ꓥ ꓡ꓿ ꓕꓳ ꓣꓱ ꓚꓲꓸ ꓚ ꓢꓴ ꓟ ꓠꓬ ꓮꓽ ꓐꓽ ꓟ ꓟ ꓥ ꓪ꓿ ꓖꓳ ꓟ ꓡꓰ ꓐꓰ ꓪꓴ-ꓢ ꓠꓬ ꓬꓲ ꓤ ꓬꓲ ꓠꓴ ꓔꓯ ꓕꓱ ꓡꓱ ꓡꓳꓸ ꓔꓬ ꓢꓲ ꓠꓲ ꓟꓳꓼ ꓡꓳ ꓢ ꓘꓪ ꓡꓳꓸ ꓔꓬ ꓢꓲ ꓠꓲ ꓟꓴꓽ ꓖꓪ 23 ꓕꓱ ꓗꓪ ꓐꓯˍ ꓟ ꓡꓰ ꓐꓰ ꓮ ꓣꓳ ꓡꓳꓸ ꓢꓴˍ ꓡꓰ ꓐꓰ ꓟꓳꓼ ꓡꓳ ꓢ ꓘꓪ ꓡꓳꓸ ꓔꓬ ꓢꓴ ꓟ ꓣꓳ ꓪꓴ-ꓢ ꓥꓳ꓿ ꓖꓳ ꓠꓬꓲ ꓣꓳ ꓬꓲ ꓔꓯ ꓠ ꓐ ꓕꓲ ꓬꓲ ꓠꓯꓸꓼ ꓗꓪ ꓬꓲ ꓓꓴ ꓡꓯꓼ ꓠꓯꓸꓼ ꓗꓪ ꓔꓬ ꓕꓽ ꓠꓽ ꓟꓲ ꓠꓯ ꓕꓱ ꓟ ꓠꓯꓸꓼ ꓗꓪ ꓠꓬ ꓙꓲ ꓣꓳ ꓟꓬ ꓑꓬ ꓓꓴ ꓮꓽ ꓘꓶꓸ ꓙꓳˍ ꓥꓳ ꓥ꓿ ꓬꓲ-ꓢꓷ-ꓡꓰ ꓟꓵꓽ ꓗꓪ ꓡꓰ ꓔꓳꓸ ꓫꓵꓽ ꓗꓪ ꓐꓳꓽ ꓤ ꓟ ꓡꓯꓸ ꓡꓯꓸ ꓞꓰꓻ ꓗꓹ ꓡ ꓓꓴ ꓟ ꓥꓳ꓿ ꓕꓱ ꓡꓱ ꓞꓰꓻ ꓡ ꓟ ꓦꓬꓼ ꓠꓬꓲ ꓠꓯꓸꓼ ꓗꓪ ꓥ ꓤ ꓟꓶ ꓪꓴꓸ ꓗꓪ ꓕꓲ ꓣꓳ ꓠꓬꓹ ꓥ꓾ ꓥ ꓤ ꓟꓶ ꓪꓴꓸ ꓘꓴꓻ ꓪꓴꓸ ꓗꓴ ꓟ ꓗꓪ ꓠꓬꓹ ꓥ꓿ ꓪꓴ-ꓢ ꓠꓬ ꓬꓲ ꓟꓬ ꓢꓶꓽ ꓠꓬ ꓕꓲ ꓟꓲ ꓠꓯ ꓡꓱꓸꓼ ꓕꓯ ꓕꓱ ꓡꓱ ꓠꓬꓲ ꓠꓹ ꓔꓬ꓿ ꓪꓴꓸ ꓗꓪ ꓐꓳꓽ ꓕꓲ ꓞꓷꓹ ꓞꓰꓻ ꓡ ꓥ꓾ ꓪꓴꓸ ꓗꓪ ꓕꓲ ꓫꓵꓽ ꓗꓷ ꓡꓰ ꓥ꓿ ꓥ ꓤ ꓟꓶ ꓪꓴꓸ ꓗꓪ ꓠꓬꓹ ꓟꓴꓽ ꓗꓪ ꓝꓲ ꓓꓴ ꓕꓲ ꓜꓴ ꓟꓳ ꓐꓯ ꓡꓳ ꓟ ꓔꓯ ꓢꓲ ꓪꓴ-ꓢ ꓬꓲ ꓝꓲ ꓓꓴ ꓟꓴꓽ ꓗꓪ ꓝꓲ ꓓꓴ ꓠꓬ ꓠꓴˍ ꓐꓰ ꓥꓪ ꓔꓯ ꓡꓯꓼ ꓙ ꓡꓯꓼ ꓶꓸ ꓗꓪ ꓡꓳꓸ ꓔꓬ ꓥ꓿ ꓕꓱ ꓡꓳꓸ ꓔꓬ ꓟ ꓑꓶꓸ ꓓꓴ ꓟꓲ ꓠꓯ ꓗꓪ ꓟꓵꓽ ꓓꓵ ꓡ ꓥ ꓟꓲ꓾ ꓟꓲꓽ ꓦꓲ ꓙꓱꓽ ꓡ ꓥ ꓟꓲ꓾ ꓬꓲꓻ ꓙꓬ ꓙꓵꓽ ꓡ ꓥ ꓟꓲ꓾ ꓮꓸ ꓫꓵ ꓗꓷ ꓡ ꓥ ꓟꓲ꓾ ꓦꓲ ꓟꓶꓽ ꓘꓳꓼ ꓓꓳ ꓡ ꓥ ꓟꓲ꓾ ꓮ ꓡꓲ ꓒꓬꓱꓼ ꓡꓲ ꓒꓬꓱꓼ ꓪꓴ-ꓢ ꓠꓯꓸꓼ ꓗꓪ ꓕꓶꓻ ꓕꓶꓻ ꓔꓬ ꓕꓽ ꓠꓽ ꓠꓴ ꓜꓽ ꓫꓳ ꓧꓶꓽ ꓕꓲ ꓡꓯꓼ ꓚꓳꓸˍ ꓟ ꓠꓴ ꓢ ꓘꓳꓼ ꓐꓶꓽ ꓮꓽ ꓡ ꓕꓲ ꓘꓳꓼ ꓛꓲ ꓡꓳꓹ ꓔꓽ ꓢꓲ ꓬꓲꓻ-ꓡꓲ-ꓫꓸ ꓗꓪ ꓖꓰ ꓥ ꓢꓲ ꓐꓯ ꓧꓪꓽ ꓥꓳ ꓗꓪ ꓥ ꓢ-ꓡꓲ-ꓩ ꓗꓪ ꓟꓶꓽ ꓛꓵꓽ ꓟ ꓦꓲ ꓗꓪ ꓕꓲ ꓡꓯꓼ ꓚꓳꓸˍ ꓙꓳˍ ꓥꓳ꓿ ꓬꓲ ꓪꓽ ꓠꓬꓲꓽ ꓟꓸ ꓡ ꓕꓲ ꓚꓬ ꓥꓳ ꓕꓲ ꓣꓳ ꓕꓲ ꓐꓶꓽ ꓮꓽ ꓢꓳ ꓑ ꓟꓸ ꓒ ꓮꓽ ꓔ ꓒ ꓠꓲ ꓖꓪꓽ ꓑꓸ ꓑꓸ ꓔꓯꓹ ꓡ ꓢꓲ ꓕꓲ ꓣꓳ ꓕꓲ ꓘꓰꓸ ꓤ ꓫꓴ ꓪꓽ ꓧꓪꓽ ꓪ ꓡꓰ ꓬꓲ ꓪꓽ ꓖꓳ ꓡꓱ ꓫꓴ ꓪꓽ ꓧꓳ ꓠꓹ ꓟ ꓬꓲ ꓠꓬꓲꓽ ꓟꓸ ꓡ ꓟ ꓢꓲ ꓚꓳꓸ ꓦꓲ ꓡꓰ ꓖꓪ ꓡ ꓟ ꓗꓪ ꓟꓷꓽ ꓠꓷꓹ ꓝꓸ ꓒ ꓬꓲ-ꓡꓲ-ꓬ ꓪꓴꓸ ꓗꓪ ꓛꓲ ꓡ ꓪ꓿ ꓠꓴ ꓪꓽ ꓠꓬꓲꓽ ꓟꓸ ꓡꓳ꓿ ꓥ ꓔꓯ ꓟꓶꓸ ꓕꓯ ꓫꓸ ꓡꓯ꓿ ꓪꓴꓸ ꓕꓽ ꓢꓲ ꓠꓴ ꓪꓽ ꓫꓸ ꓤ ꓐꓯ ꓕꓽ ꓮ ꓡꓲ ꓵ ꓡꓲ ꓵ ꓖꓴ ꓟꓽ ꓓ ꓕꓲ ꓡꓯꓼ ꓚꓳꓸ ꓟ ꓟꓶꓽ ꓦ ꓦ ꓔꓶ ꓤ ꓔꓶ ꓓꓳ ꓤ ꓪꓳꓽ ꓡꓳ ꓪꓳꓽ ꓤ ꓪꓴꓻ ꓗꓪ ꓛꓲ ꓪꓴ-ꓢ ꓕꓲ ꓡꓰ ꓬꓰ ꓗꓴ ꓚꓵ ꓚꓵ ꓖꓶ ꓖꓳ ꓡꓱ ꓬꓰ ꓥꓳ꓿ ꓖꓳ ꓡꓱ ꓥ ꓟ ꓑꓶꓸ ꓓꓴ ꓮ ꓡꓲ ꓟꓽ ꓬꓰ ꓗꓷ ꓡ ꓕꓽ ꓬꓲ ꓤ ꓬꓲ ꓠꓱ ꓔꓯ ꓡꓲ ꓖꓰ ꓠꓹ ꓟ ꓬꓲ ꓚꓱꓹ ꓬꓲ ꓒꓲꓼ ꓕꓱ ꓡꓱ ꓔꓲ ꓒꓲꓼ ꓪꓴꓽ ꓗꓴꓸ ꓔꓳ ꓫꓵꓽ ꓥ꓿ ꓖꓳ ꓡꓱ ꓠꓬꓲ ꓣꓳ ꓦ ꓡꓱ ꓟ ꓪꓴ-ꓢ ꓥꓪ ꓠꓴꓽ ꓟꓵꓽ ꓗꓪ ꓥ ꓟꓲ ꓕꓱ ꓟ ꓪꓴꓸ ꓡꓱ ꓫꓵꓽ ꓖꓶ ꓙꓳˍ ꓥ꓿ ꓟꓶꓽ ꓡ ꓫꓵꓸ ꓓꓰ ꓕꓲ ꓛꓱꓽ ꓗꓪ ꓔꓬ ꓢꓴ ꓧꓷꓹ ꓕꓯ ꓡꓳꓽ ꓟꓲꓽ ꓶꓻ ꓟꓯꓻ ꓕꓽ ꓜꓻ ꓟ ꓟꓽ ꓙꓳ ꓡꓰꓳ꓿ ꓡꓳꓽ ꓟꓲꓽ ꓶꓻ ꓟꓯꓻ ꓟꓽ ꓘꓴ ꓢꓲ ꓘꓰꓻ ꓬꓰ ꓠꓯ ꓘꓰꓻ ꓬꓰ ꓢꓲ ꓶꓻ ꓪꓽ ꓬꓲꓼ ꓚ ꓶꓸ ꓘꓴꓽ ꓟꓯꓻ ꓟ ꓗꓪ ꓖꓳ ꓢ ꓪꓽ ꓓꓰ ꓟ ꓗꓪ ꓙ ꓖꓴ ꓟ ꓪꓴꓸ ꓢꓲ ꓠꓲ ꓶꓸ ꓘꓴꓽ ꓟ ꓗꓪ ꓱꓽ ꓡ ꓕꓽ ꓜꓻ ꓜꓻ ꓦꓰꓼ ꓟꓷꓼ ꓜꓽ ꓓꓴ ꓟꓽ ꓙꓳ꓾ ꓮꓸ ꓕꓽ ꓟ ꓠꓽ ꓙꓳ꓾ ꓮꓸ ꓔꓳꓸ ꓟ ꓠꓽ ꓙꓳ꓾ ꓜꓽ ꓓꓴ ꓟꓽ ꓙꓳ ꓕꓽ ꓫꓵꓻ ꓡ꓿ ꓪꓴꓸ ꓕꓽ ꓬꓲ-ꓡꓲ-ꓬ ꓔꓯ ꓶꓸ ꓘꓴꓽ ꓗꓪ ꓮꓸ ꓠꓯꓸ ꓡꓰ ꓜꓻ ꓔꓯꓹ ꓡ ꓓꓴ ꓟ ꓔꓯ ꓓꓵꓽ ꓙ ꓛꓲ ꓡ ꓢꓲ ꓠꓲ ꓪꓴꓸ ꓡꓰ ꓘꓴꓻ ꓙꓳ ꓐꓳ꓿ 1972 ꓘꓳꓼ ꓡꓳꓽ ꓟꓲꓽ ꓔꓽ ꓖꓴ ꓞꓰꓹ ꓬꓰ ꓟ ꓟꓶꓽ ꓡ ꓫꓵꓸ ꓔꓲ ꓔꓽ ꓖꓴ ꓞꓰꓹ ꓬꓰ ꓟ ꓕꓲ ꓘꓳꓼ ꓟ ꓔꓯ ꓔꓽ ꓖꓴ ꓞꓰꓹ ꓬꓰ ꓕꓲ ꓧꓪ ꓟ ꓪꓴꓸ ꓡꓰ ꓗꓷ ꓕꓽ ꓠꓽ ꓠꓲ ꓪꓴ-ꓢ ꓠꓴ ꓠꓽ ꓮꓽ ꓠꓬꓲ ꓔꓽ ꓮꓽ ꓠꓬꓲ ꓔꓽ ꓶ ꓬꓲ-ꓡꓲ-ꓬ ꓔꓯ ꓶ ꓶꓸ ꓘꓴꓽ ꓙꓳ ꓶ ꓮꓸ ꓠꓯꓸ ꓠꓲ ꓜꓻ ꓦ ꓪꓽ ꓘꓴ ꓥ꓿ ꓮ ꓟꓶ ꓥ ꓖꓶ ꓕꓲ ꓗꓪ ꓫꓵꓻ ꓡ ꓓꓴ ꓬꓰ ꓪ ꓡꓰ ꓟꓽ ꓬꓰ ꓪ꓿ ꓦꓲ ꓟꓶꓽ ꓠꓲꓹ ꓟꓽ ꓓꓳ꓿ ꓥ ꓔꓯ ꓖꓶ ꓕꓲ ꓫꓵꓽ ꓔꓬ ꓦ ꓡꓯ ꓘꓴ ꓞꓲ ꓠꓲ ꓔ ꓠꓬꓲ ꓕꓽ ꓫꓸ ꓠꓯꓹ ꓟꓶꓽ ꓕꓲ ꓶꓼ ꓡꓶꓽ ꓶꓼ ꓡꓶꓽ ꓡꓯꓼ ꓡ ꓕꓽ ꓠꓬꓲꓽ ꓟ ꓕꓲ ꓪꓴꓽ ꓔ ꓓꓴ ꓟ ꓠꓯ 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 ꓐꓰ ꓠꓲ ꓔ ꓓꓴ ꓟ ꓬꓲ ꓛꓲ ꓒꓯꓹ ꓢꓲꓽ ꓢꓲꓽ ꓔ ꓓꓴ ꓕꓲ ꓫꓵꓽ ꓟ ꓔꓳ ꓮꓸ ꓔꓳ ꓗ ꓐꓰ ꓮꓸ ꓔꓳ ꓞꓲ ꓖꓴ ꓟ ꓗꓪ ꓒꓵꓽ ꓓꓳ ꓡꓰ ꓗ ꓗ ꓡꓳ ꓙꓳ꓿ ꓳ ꓐꓯ ꓤ ꓮꓸ ꓕꓽ ꓟ ꓣꓳ ꓤ ꓮꓸ ꓕꓽ ꓒꓯꓼ ꓟ ꓠꓲ ꓑꓳ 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 ꓕꓲ ꓔꓲ ꓪꓴꓸ ꓕꓽ ꓪꓴꓸ ꓡꓰ ꓓꓵꓽ ꓙꓽ ꓣꓳ ꓟ-ꓠ ꓑ ꓑꓹ ꓖꓳ ꓓꓴ ꓟ ꓡꓰ ꓓꓵꓽ ꓙꓽ ꓛꓲ ꓡ ꓢ ꓙꓳ ꓐꓯ ꓟ ꓟꓳ-ꓫꓲ ꓦꓬꓼ ꓠꓬꓲ ꓗꓪ ꓟ-ꓠ ꓑ ꓑꓹ ꓬꓲ-ꓢꓷ-ꓡꓰ ꓐꓴ ꓔꓯ ꓬꓲ ꓐꓶꓹ ꓕꓽ ꓖꓳ ꓕꓲ ꓣꓳ ꓕꓲ ꓳ ꓟꓵˍ ꓕꓲ ꓖꓳ ꓐꓯˍ ꓟ ꓬꓲ ꓐꓶꓹ ꓖꓳ ꓕꓽ ꓛꓵꓽ ꓡꓰꓳ ꓐꓯˍ꓿ ꓳ ꓟ ꓔꓯ ꓓꓵꓽ ꓙꓽ ꓛꓲ ꓡ ꓢꓲ ꓮ ꓥ ꓖꓶ ꓪꓴ-ꓢ ꓠꓲ ꓮꓽ ꓟꓲ ꓓꓰꓽ ꓦ ꓓꓴ ꓟ ꓔꓲ ꓖꓶ ꓡꓳ ꓫꓬꓼ ꓐꓴ ꓫꓬꓼ ꓠꓲ ꓮ ꓕꓱ ꓟ ꓓꓯꓽ ꓢ ꓔꓲ ꓠꓲ ꓮ ꓠꓬꓲ ꓦꓬꓼ ꓕꓽ ꓞꓲ ꓞꓳ ꓘꓹ ꓛꓲ ꓠꓹ ꓔ ꓓꓴ ꓟ ꓢꓪꓸ ꓠꓬꓲ ꓞꓹ ꓐꓰ ꓢꓲ ꓑꓲ ꓠꓴ ꓜꓳꓽ ꓗꓪ ꓡꓽ ꓛꓲ ꓠꓹ ꓟ ꓐꓱ ꓶ ꓠꓬ ꓠꓬꓲ ꓶꓼ ꓡꓰ ꓢ ꓦꓬꓼ ꓕꓽ ꓠꓲ ꓞꓳ ꓘꓹ ꓛꓲ ꓥꓳ ꓐꓯ ꓓꓴ ꓟ ꓕꓱ ꓡꓱ ꓓꓵꓽ ꓙꓽ ꓢꓲ ꓠꓲ ꓕꓲ ꓦꓬꓼ ꓟ ꓗꓪ ꓮ ꓠꓬꓲ ꓟ ꓜꓽ ꓘꓴ ꓠꓬꓲ ꓔ ꓐꓯ ꓓꓴ ꓟ ꓢꓪꓸ ꓢꓲ ꓠꓲ ꓪꓴꓸ ꓟ ꓔꓲꓸ ꓓꓳ ꓕꓽ ꓪꓴꓸ ꓡꓯꓼ ꓔꓲꓸ ꓢꓲ ꓠꓲ ꓬꓲ ꓶ ꓪꓴ-ꓢ ꓠꓲ ꓖꓶ ꓡꓳ ꓫꓬ ꓦꓯꓸ ꓠꓲꓹ ꓙꓵꓽ ꓟꓽ ꓘꓳ ꓐꓯ ꓢꓲ ꓠꓲ ꓕꓱ ꓡꓱ ꓬꓰ ꓢꓲ ꓠꓲ ꓬꓲ ꓛꓲ ꓒꓯꓼ ꓟ ꓢꓲ ꓕꓲ ꓧꓶꓹ ꓔꓯ ꓚꓪ ꓢꓲ ꓠꓲ ꓟꓸ ꓚꓪ ꓐꓯ ꓥ ꓥ ꓔꓯ ꓕꓱ ꓟ ꓚ ꓚ ꓕꓲ ꓪꓴ-ꓢ ꓠꓲ ꓖꓶ ꓡ ꓥ ꓐꓯ ꓢꓲ ꓠꓲ ꓥ ꓡ ꓬꓲ ꓟꓲ ꓖꓶ ꓟꓲ ꓖꓶ ꓪꓴꓸ ꓡꓰ ꓖꓶ ꓪꓴꓸ ꓗꓪ ꓔꓬ ꓢꓴ ꓞꓳ ꓟꓳꓽ ꓕꓲ ꓐꓱ ꓠꓽ ꓮ ꓟꓶ ꓖꓶ ꓢꓷꓸ ꓢꓲꓽ ꓟꓽ ꓢꓷ꓿ ꓚꓵ ꓚꓵ ꓖꓶ ꓪꓴꓸ ꓡꓰ ꓔꓳꓸ ꓫꓬꓼ ꓠꓯ ꓮ ꓡꓲ ꓥ ꓟꓲ ꓕꓲ ꓚꓱꓹ ꓟꓽ ꓥ ꓕꓲ ꓚꓱꓹ ꓪꓴ-ꓢ ꓠꓬ ꓬꓲ ꓤ ꓬꓲ ꓠꓱ ꓔꓯ ꓦꓵꓽ ꓙ ꓟ ꓔ ꓙ ꓟ ꓖꓶ ꓤ ꓖꓶ ꓓꓳꓻˍ ꓟ ꓮ ꓡꓲ ꓫꓵꓽ ꓦꓬꓼ ꓠꓬꓲ ꓔꓳꓹ ꓜꓳꓽˍ ꓥ ꓟꓲ ꓪꓴ-ꓢ ꓟꓬ ꓢꓶꓽ ꓠꓬ ꓣꓳ ꓔꓯ ꓬꓲ ꓤ ꓬꓲ ꓠꓱ ꓔꓯ ꓡꓳꓸ ꓙ ꓔꓬ꓿ ꓟ-ꓕꓲ 10 ꓕꓱ 16 ꓝꓲ ꓗꓪ ꓐꓯ ꓕꓯ ꓪꓴꓸ ꓞꓱꓻ ꓮꓽ ꓙꓵ ꓔꓯ ꓵ ꓗꓪ ꓛꓲ ꓪꓴ-ꓢ ꓠꓬ ꓗꓪ ꓫꓵꓽ ꓔꓬ ꓥ꓿ ꓥ ꓪ ꓬꓲ ꓟꓶ ꓕꓲ ꓘꓶꓽ ꓕꓲ ꓗꓪ 15 ꓝꓲ ꓗꓪ ꓐꓯ ꓕꓯ ꓕꓱ ꓗꓪ ꓬꓲ ꓪꓽ ꓱ ꓓ ꓣꓷ ꓟꓲ ꓔ ꓟ ꓦ ꓐ ꓒꓴ ꓡꓲ ꓟꓶ ꓑꓮꓲ ꓟ ꓠꓽ ꓠꓲ 13:15 ꓗꓪ ꓙꓳˍ ꓐꓷ꓿ 15 ꓗꓪ ꓬꓴ-ꓔ ꓡ ꓞꓳ ꓐꓴ ꓠꓬ ꓱ ꓓ ꓣꓷ ꓟꓲ ꓔ ꓟ ꓦ ꓐ 14 ꓠꓬꓲ ꓕꓲ ꓠꓬꓲ ꓗꓪˍ ꓟꓲ ꓜꓲꓼ ꓡꓯꓽ ꓘꓳ ꓢꓲ ꓫꓴ-ꓫꓬ ꓗꓪ ꓞꓳ ꓑ ꓤ 300 ꓣꓳ ꓢꓰꓼ ꓗꓷ ꓢꓰꓼ ꓡꓳ꓿ ꓒꓴ ꓡꓲ ꓟꓶ ꓑꓮꓲ ꓬꓰˍ ꓟ ꓕꓱ ꓟ ꓠꓽ ꓠꓲ 10 ꓕꓱ ꓟ ꓗꓪ ꓙꓳˍ ꓢꓲ ꓥ ꓧꓪꓸ ꓡꓰˍ ꓟ ꓑꓮꓲ ꓬꓲ ꓪꓽ ꓔꓯ ꓫꓵꓻ ꓠꓹ ꓟ ꓦꓬꓼ ꓠꓬꓲ ꓝꓰꓹ ꓔ ꓟ ꓔꓯ ꓠꓬ ꓢꓯꓸ ꓠꓹ ꓟ ꓪꓴ-ꓢ ꓡꓰ ꓕꓱ ꓡꓱ ꓣꓴ ꓒꓳꓹ ꓩꓴ ꓡ ꓐꓷˍ꓿ ꓖꓳ ꓡꓱ ꓥ ꓟ ꓑꓶꓸ ꓓꓴ ꓬꓲ ꓤ ꓬꓲ ꓠꓱ ꓐꓱ ꓶ ꓠꓬ ꓕꓲ ꓧꓪꓹ ꓕꓲ ꓧꓪꓹ ꓠꓬ ꓠꓻ ꓫꓵꓽ ꓑꓶꓸ ꓓꓴ ꓓꓵꓽ ꓙꓽ ꓪꓴꓽ ꓧꓶ ꓓꓴ ꓙꓳˍ꓿ ꓮꓽ ꓠꓱ ꓗꓪ ꓟ ꓪ ꓔꓲ ꓧꓷꓹ ꓫꓵ ꓧꓷꓹ ꓬꓯꓼ ꓔꓯ ꓥ ꓟꓲ ꓬꓲ-ꓢ-ꓬ ꓠꓲ ꓠꓴ ꓠꓬ ꓫꓵꓻ ꓠꓴ ꓬꓲꓼ ꓔ ꓖꓴ ꓗꓪ ꓙꓳ ꓟꓽ ꓔꓴ ꓡ ꓪ꓿ ꓕꓱ ꓡꓱ ꓐꓯ ꓥ ꓟꓲ ꓬꓲ ꓶ ꓠꓬ ꓐꓲ ꓓꓳ ꓢꓲ ꓪꓴ-ꓢ ꓔꓯ ꓪꓽ ꓘꓴ ꓕꓽ 15 ꓘꓳꓼ ꓜꓶꓻˍ ꓟꓲ ꓫꓵꓻ ꓖꓶ ꓪꓴꓸ ꓫꓵꓽ ꓗꓷ ꓙꓳˍ ꓥ꓿ ꓪꓴꓸ ꓠꓲ ꓪꓴ-ꓢ ꓠꓽ ꓬꓲ ꓤ ꓬꓲ ꓠꓱ ꓔꓯ ꓬꓲ ꓟꓬ ꓐꓲ ꓔꓯ ꓥ ꓤ ꓟꓬ ꓐꓲ ꓓꓳˍ ꓟ ꓔꓯ ꓪꓴ-ꓢ ꓠꓬ ꓠꓲꓹ ꓟ ꓘꓳꓼ ꓠꓽ ꓗꓴꓸ ꓢꓴ ꓫꓱꓸ ꓤ ꓗꓴꓸ ꓢꓴ ꓣꓳ ꓪꓴ-ꓢ ꓥ ꓟ ꓑꓶꓸ ꓓꓴ ꓠꓬꓲꓸ ꓟꓲ ꓕꓱ ꓗꓪ ꓣꓳ ꓱ-ꓢꓲ-ꓕꓱ ꓟꓸ ꓟꓲ ꓗꓪ ꓐꓰ ꓙꓻ ꓡꓯꓽ ꓘꓳˍ ꓕꓯ ꓱ-ꓢꓲ-ꓕꓱ ꓠꓬ ꓙꓽ ꓣꓳˍ ꓟ ꓑꓶꓸ ꓓꓴ ꓪꓴ-ꓢ ꓡꓰ ꓛꓵꓽ ꓔꓴ ꓢꓲ ꓪ ꓔꓲ ꓟ ꓒꓬꓱꓼ ꓡ ꓝꓲ꓿ ꓱ-ꓢꓲ-ꓕꓱ ꓠꓬ ꓞꓲ ꓪꓴꓽ ꓢꓴ ꓐꓯ ꓘꓶꓽ ꓔꓯ ꓠ ꓠꓹ ꓒꓵꓽ ꓛꓳˍ ꓐꓷ꓿ ꓖꓳ ꓡꓱ ꓠꓬꓲ ꓪꓴꓽ ꓡ ꓟꓴ ꓡ ꓓ ꓪꓴ-ꓢ ꓔꓯ ꓓꓽ ꓪꓴꓸ ꓚꓬꓹ ꓟ ꓑꓶꓸ ꓓꓴ ꓪ ꓔꓲ ꓟꓲꓽ ꓙꓬ ꓗꓪ ꓙꓰ ꓓ ꓔ ꓥ ꓟꓲ ꓥ ꓐꓱ ꓶ ꓜꓽ ꓓꓴ ꓢ ꓠꓬꓲ ꓚꓵꓸ ꓥ ꓖꓶ ꓚꓵꓸ ꓢꓲ ꓪꓽ ꓘꓴˍ ꓠꓲ ꓪꓴ-ꓢ ꓔꓯ ꓓꓽ ꓪꓴꓸ ꓚꓬꓹ ꓟ ꓑꓶꓸ ꓓꓴ ꓪꓴꓽ ꓡ ꓟꓴ ꓡ ꓟ ꓪꓴ-ꓢ ꓤ ꓠꓱ ꓒꓬꓱꓼ ꓡ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓐꓴ ꓥ ꓟꓲ ꓪꓴ-ꓢ ꓔꓯ ꓣꓴ ꓕꓶꓻ ꓔ ꓠꓽ ꓟ ꓗꓪ ꓠꓯ ꓕꓲ ꓕꓲ ꓧꓪ ꓟ ꓗꓪ ꓮꓸ ꓫꓵ ꓟꓸ ꓡ ꓗꓪ ꓛꓲˍ ꓟꓲ ꓐꓯ ꓓꓴ ꓟ ꓠꓲ ꓓꓵꓽ ꓙꓽ ꓕꓽ ꓱ-ꓢꓲ-ꓕꓱ ꓕꓳ ꓶ ꓟ ꓟꓸ ꓡ ꓗꓪ ꓛꓲˍ ꓪꓴ-ꓢ ꓱ-ꓢꓲ-ꓕꓱ ꓮ ꓡꓲ ꓮ ꓡꓲ ꓔ ꓠꓲ ꓐꓯ ꓕꓽ ꓱ-ꓢꓲ-ꓕꓱ ꓠꓬ ꓕꓱ ꓡꓱ ꓔ ꓐꓷ꓿ ꓬꓲ ꓔꓯ ꓙꓵꓽ ꓢꓴ ꓐꓴ ꓠꓲ ꓕꓱ ꓟ ꓖꓪꓽ ꓐꓯ ꓕꓯ ꓖꓳ ꓟ ꓖꓪꓽ ꓐꓷ꓿ ꓬꓲ ꓠꓲꓹ ꓡꓶꓽ ꓫꓵꓹ ꓟꓽ ꓬꓰˍ ꓐꓷ ꓐꓯ ꓓꓴ ꓕꓱ ꓡꓱ ꓚꓲꓸ ꓟꓶ ꓦ ꓕꓽ ꓠꓲ ꓪꓴꓸ ꓡꓰ ꓪꓴ-ꓢ ꓐꓯ ꓘꓶ ꓠꓬ ꓕꓲ ꓘꓶꓽ ꓚꓲꓸ ꓟꓶ ꓖꓶ ꓮꓸ ꓓꓲꓽ ꓒꓵꓽ ꓓꓴ ꓟ ꓥꓳ ꓐꓯ ꓓꓴ ꓟ ꓐꓯ ꓘꓶꓽ ꓕꓲ ꓗꓪ ꓛꓲ ꓕꓲ ꓑꓹ ꓤ ꓦ ꓢꓲ ꓡꓰ ꓥꓳ꓿